ꓮ ꓟꓶ ꓡꓯꓼ ꓫꓵ ꓝꓸ ꓢꓲ ꓢꓳ ꓓꓴ ꓬꓰ ꓡ꓿ ꓮꓽ ꓢꓳ ꓑꓯꓸ ꓟ ꓬꓰ ꓠꓯꓸ ꓠꓯꓸ ꓗꓪ ꓐꓰ ꓥ ꓢꓲ ꓒꓽ ꓬꓰ-ꓢꓴ ꓠꓵꓻ ꓠꓲꓹ ꓗꓪ ꓐꓰ ꓙꓻ ꓡꓯꓽ ꓘꓳ ꓟ ꓕꓱ ꓟ ꓣꓳ ꓙꓲ-ꓢꓴ ꓢꓲ ꓐꓱ ꓶ ꓘꓶꓸ ꓙ ꓚꓬꓹ ꓟ ꓕꓲ ꓫꓵꓽ ꓥꓳ ꓕꓲ ꓐꓯ ꓠꓲꓹ ꓫꓵ꓿ ꓮ ꓕꓯ ꓠꓬ ꓕꓲ ꓦꓲ ꓡ ꓞꓳ ꓔꓯ ꓐꓯ ꓛꓲ ꓣꓳ ꓟꓽ ꓥ ꓢꓴ ꓑ꓿ ꓕꓲ ꓦꓲ ꓡ ꓞꓳ ꓕꓱ ꓟ ꓘꓴ ꓠꓯꓸꓼ ꓗꓪ ꓠꓱꓸ ꓐꓯꓼ ꓙꓵꓻ ꓚꓱꓹ ꓗꓪ ꓠꓬ ꓤ ꓟꓶ ꓤ ꓔꓯ ꓟꓽ ꓒꓵꓽ ꓥ꓿ ꓮ ꓟꓶ ꓣꓳ ꓕꓯ ꓟꓵꓽ ꓗꓪ ꓠꓬ ꓦꓲ ꓢꓲ ꓟ ꓔꓯ ꓮ ꓡꓲ ꓓꓵꓽ ꓙ ꓐꓯ ꓕꓯ ꓠꓬ ꓗꓸ ꓠꓯꓸ ꓞꓲ ꓗꓪ ꓔꓬ ꓢꓴ ꓞꓲ ꓒꓯꓹ ꓠꓬꓲ ꓐꓽ ꓟ ꓐꓯ ช้างเท้าหลัง ꓗꓸ ꓠꓯꓸ ꓞꓲ ꓔꓬ ꓢꓴ ꓞꓳ ꓑ ꓤ ꓠꓬ ช้างเท้าหน้า ꓥ꓿ ꓖꓳ ꓡꓱ ꓥ ꓟꓲ ꓢꓲꓽ ꓫꓬ ꓕꓳ ꓶ ꓗꓪ ꓡꓳꓸ ꓠꓬꓲ ꓕꓯ ꓤ ꓑ ꓤ ꓤ ꓟꓶ ꓤ ꓔꓯ ꓪꓴ-ꓢ ꓕꓲ ꓡꓬ ꓠꓲꓹ ꓠꓵ ꓟ ꓠꓲꓹ ꓠꓵ ꓠꓬꓲꓽ ꓫꓵꓸ ꓡ ꓞꓳ ꓕꓲ ꓦꓲ ꓚꓱꓺ ꓡꓯꓽ ꓘꓳ ꓕꓯ ꓕꓲ ꓣꓳ ꓕꓲ ꓗꓳꓸ ꓓꓵ ꓥ ꓒꓬꓱꓼ ꓡ ꓥ ꓕꓯ ꓐꓯ ꓕꓲ ꓡꓬ ꓠꓲꓹ ꓠꓵ ꓥ꓿ ꓤ ꓑ ꓤ ꓠꓬ ꓤ ꓟꓶ ꓤ ꓔꓯ ꓠꓲꓹ ꓠꓵ ꓠ ꓔ ꓡꓳ ꓕꓯ ꓐꓯ ꓥ꓿ ꓢꓲ ꓒꓽ ꓬꓰ-ꓢꓴ ꓘꓴ ꓣꓴ ꓞꓳ ꓔꓯ ꓠꓲꓹ ꓠꓵ ꓟ ꓡꓰ ꓐꓰ ꓠꓲꓹ ꓠꓵ ꓠ ꓔ ꓡꓳ ꓕꓯ ꓐꓯ ꓥ꓿ ꓕꓱ ꓡꓱ ꓟꓽ ꓐꓯ꓿ ꓮꓽ ꓟꓬꓹ ꓖ ꓗꓪ ꓣꓳ ꓕꓯ ꓟꓵꓽ ꓗꓪ ꓕꓯ ꓐꓯ ꓳ ꓥꓪ ꓧꓶ ꓥꓪ ꓦꓲ ꓢꓲ ꓟ ꓡ ꓘꓶꓸ ꓠꓲꓹ ꓠꓵ ꓥꓳ ꓠꓯ ꓠꓲꓹ ꓠꓵ ꓧꓪ ꓬꓰ ꓠꓯꓼ ꓠꓯꓼ ꓕꓲ ꓕꓷꓹ ꓟꓶꓽ ꓘꓶꓽ ꓕꓲ ꓕꓷꓹ ꓕꓲ ꓡꓰ ꓚꓴꓹ ꓔꓬ ꓥꓳ ꓠꓯ ꓐꓯ꓿ ꓖꓳ ꓟ ꓠꓬ ꓠꓲꓹ ꓠꓵ ꓥꓳ ꓟꓽ ꓥ ꓥ꓿ ꓮ ꓟꓶ ꓣꓳ ꓕꓯ ꓟꓵꓽ ꓗꓪ ꓠꓬ ꓢꓲ ꓠꓲ ꓕꓲ ꓒꓳꓹ ꓐꓯ ꓘꓶꓸ ꓪꓴꓽ ꓡ ꓔꓬ ꓥꓳ꓿ ꓖꓳ ꓡꓱ ꓥ ꓟꓲ ꓞꓳ ꓙꓳˍ ꓟ ꓕꓲ ꓛꓱꓽ ꓗꓪ ꓠꓬ ꓙꓻ ꓡꓯꓽ ꓘꓳˍ ꓟ ꓕꓲ ꓛꓱꓽ ꓗꓪ ꓠꓬ ꓘꓶꓸ ꓢꓯꓼ ꓐꓽ꓿ ꓘꓴ ꓞꓳ ꓥ ꓟꓲ ꓢꓯꓼ ꓐꓽ꓿ ꓫꓸ ꓪ ꓕꓱ ꓧꓪ ꓟ ꓥ ꓟꓲ ꓮ ꓡ ꓮꓽ ꓢꓳ ꓐꓯ ꓪ ꓡꓰ ꓬꓲ ꓪꓴꓸ ꓕꓯ ꓟ ꓦꓬꓼ ꓠꓬꓲ ꓬꓲ ꓪꓴꓸ ꓟ ꓠꓵꓻ ꓠꓲꓹ ꓔꓯ ꓓꓵꓽ ꓙꓽ ꓕꓯ ꓘꓶꓸ ꓑꓶꓸ ꓬꓲ ꓔꓬ ꓐꓷ ꓥ꓿ ꓕꓯ ꓒ ꓗꓳ ꓡꓳ ꓗꓪ ꓠꓬ ꓮ ꓟꓶ ꓡꓲ ꓢꓴ ꓖꓶ ꓡꓰ ꓖꓳ ꓡꓱ ꓥꓪ ꓘꓶꓸ ꓞꓳ ꓡ ꓔꓬ ꓞꓳ ꓑ ꓠꓬ ꓤ ꓟꓶ ꓔꓯ ꓟꓳꓻ ꓔꓯ ꓡꓰ ꓐꓯ ꓠꓳ ꓐꓯ ꓥ꓿ ꓟꓲ ꓥꓳ ꓟ ꓤ ꓠꓳ ꓐꓯ ꓠꓲ ꓗꓸ ꓠꓯꓸ ꓑꓯ ꓪꓯ ꓮ ꓡꓲ ꓗꓷ ꓡꓳ꓿ ꓠꓳ ꓟ ꓐꓯ ꓔꓬ ꓟ ꓮ ꓡꓲ ꓐꓯ ꓲ ꓪꓳꓼ ꓐꓯ ꓥ꓿ ꓚꓬꓴ ꓟꓲ ꓟ ꓟꓳ ꓗꓪ ꓪꓯ ꓗꓸ ꓠꓯꓸ ꓑꓯ ꓫꓸ ꓪ ꓕꓱ ꓧꓪ ꓟ ꓑꓶꓸ ꓬꓰ ꓟ ꓥ ꓑꓶꓸ ꓬꓰ꓿ ꓙꓲ ꓙꓲ ꓟ ꓕꓱ ꓧꓪ ꓬꓲ ꓛꓴꓽ ꓬꓲ ꓗ ꓔ ꓟ ꓥ꓿ ꓣꓳ ꓡꓲ ꓢꓴ ꓟ ꓖꓶ ꓬꓲ ꓢꓲ ꓒꓽ ꓔꓯ ꓘꓴꓻ ꓡꓰ ꓐꓯ ꓞꓳ ꓒꓳꓹ ꓐꓯ ꓮ ꓐꓶ ꓕꓲ ꓠꓬ ꓔꓯ ꓟꓽ ꓟꓳꓻ ꓡ ꓞꓳ ꓒꓳꓹ ꓘꓴ ꓐꓴ ꓒꓵꓽ ꓥꓳ ꓟ ꓠꓲꓹ ꓠꓵ ꓥꓳ ꓟ ꓘꓶꓸ ꓟꓽ ꓕꓱ ꓧꓪ ꓟ ꓥ꓿ ꓮ ꓡꓲ ꓢꓲ ꓠꓲ ꓒꓵꓽ ꓡꓯꓽ ꓘꓳˍ ꓟ ꓥ ꓠꓲꓹ ꓠꓵˍ ꓟ ꓗꓷ ꓡꓰ ꓥ ꓟꓲ ꓣꓳ ꓡꓲꓽ ꓒꓰꓼ ꓗꓪ ꓣꓳ ꓫꓱꓹ ꓗꓪ ꓣꓳ ꓗꓳ ꓡꓳ ꓗꓪ ꓞꓳ ꓙꓳ ꓚꓱꓹ ꓗꓪ ꓟꓽ ꓗꓹ ꓘꓳˍ ꓟꓽ ꓚꓽ ꓔ ꓟ ꓠꓬ ꓬꓲ ꓟꓽ ꓛꓵ꓿ ꓕꓲ ꓧꓪꓹ ꓙꓳˍ ꓕꓯ ꓕꓱ ꓗꓪ ꓣꓳ ꓙꓲ-ꓢꓴ ꓘꓴ ꓞꓳ ꓔꓯ ꓟꓸ ꓒ ꓣꓳ ꓔꓯ ꓢꓴ ꓜꓲꓼ ꓓꓴ ꓬꓰ ꓕꓯ ꓧꓪꓽ ꓩꓴ ꓟꓸ ꓒ ꓡꓰ ꓟꓸ ꓡ ꓫꓵ ꓡꓯ꓿ ꓦꓲ ꓞꓲ ꓟ ꓔꓯ ꓡꓲ ꓠꓲ ꓠꓵ ꓠ ꓔ ꓟ ꓥ꓿ ꓪꓴꓻ ꓖꓶ ꓠ ꓔ ꓐꓳ ꓖꓶ ꓠ ꓔ ꓐꓰ ꓫꓵ ꓢꓲꓽ ꓫꓬ ꓟ ꓗꓪ ꓐꓰ ꓐꓳ ꓖꓶ ꓠ ꓔ ꓐꓯ꓿ ꓟꓸ ꓒ ꓟ ꓗꓷ ꓚꓵ ꓚꓵ ꓢꓳ ꓢꓲ ꓦꓲ ꓘꓴꓻ ꓖꓰ ꓕꓯ ꓬꓲ ꓢꓲ ꓟ ꓗꓷ ꓟꓽ ꓢꓷꓸ ꓟꓽ ꓖꓳ ꓛꓱꓽ ꓒꓳꓹ ꓫꓵꓽ ꓫꓵꓽ ꓢꓲ ꓔꓬ ꓣꓳ ꓔꓲ ꓡꓯ꓿ ꓮ ꓡꓯ ꓟꓽ ꓪꓳꓹ ꓤ ꓓꓯ ꓗꓴꓷ ꓕꓷ ꓪꓳꓹ ꓕꓷ ꓩꓴ ꓕꓲ ꓕꓷ ꓩꓴ ꓗꓴꓷ ꓢ ꓔꓳ ꓢ ꓒꓯꓼ ꓟꓳꓼ ꓡꓳ ꓟꓴꓽ ꓘꓳ ꓫꓵꓽ ꓐꓯ ꓕꓲ ꓕꓷ ꓚꓳ ꓡ ꓘꓰ ꓩ ꓦ ꓬꓰ ꓟ ꓗꓪ ꓘꓶꓻ ꓞꓲ ꓐꓽ ꓥꓳ ꓠꓹ ꓐꓯ ꓪ ꓗꓪ ꓔꓯ ꓟ ꓗꓷ ꓣꓳ ꓫꓱꓹ ꓣꓳ ꓡꓲꓽ ꓒꓲꓼ ꓗꓪ ꓣꓳ ꓞꓳ ꓙꓳ ꓟ ꓗꓪ ꓟꓽ ꓚꓬꓹ ꓪ ꓫꓵꓽ ꓠꓲ ꓟꓽ ꓛꓵꓼ ꓐꓯ ꓕꓯ ꓖꓳ ꓡꓱ ꓥ ꓟꓲ ꓣꓳ ꓫꓱꓽ ꓣꓳ ꓞꓳ ꓙꓳ ꓚꓱꓹ ꓗꓪ ꓒꓵꓽˍ ꓟ ꓥ ꓒꓵꓽˍ ꓟ ꓠꓲꓹ ꓠꓵˍ ꓟ ꓮ ꓡꓲ ꓟ ꓥ ꓕꓽ ꓞꓰꓻ ꓝꓲ ꓐꓯ ꓥꓪ ꓗꓳꓸ ꓡ ꓟ ꓮ ꓟꓶ ꓗꓪ ꓛꓲ ꓡ ꓠꓹ ꓟ ꓡꓯꓼ ꓫꓵ ꓟꓳꓽ ꓡ ꓕꓯ ꓡꓯꓼ ꓫꓵ ꓚꓳ ꓩꓴ ꓧꓳ ꓠ ꓔ ꓥꓪ ꓗꓷ ꓧꓶꓸ ꓢꓷꓸ ꓡ ꓔꓬ ꓥ꓿ ꓣꓳ ꓤ ꓑ ꓢꓳ ꓐꓯ ꓗꓴꓸ ꓣꓳ ꓟ ꓥ꓿ ꓮꓸ ꓫꓵ ꓡꓰ ꓦꓲ ꓢꓲ ꓟ ꓟꓽ ꓠꓬꓹ ꓕꓯ ꓟꓽ ꓙꓳ ꓕꓯ ꓣꓳ ꓬꓲ ꓟꓽ ꓗꓴꓸ ꓡꓰ ꓔ꓿ ꓗꓳ ꓓꓵꓽ ꓞꓲ ꓡꓰ ꓢ ꓑꓬ ꓟ ꓬꓲ ꓔꓯ ꓧꓪ ꓠ ꓔ ꓢꓲ ꓮ ꓔꓲ ꓮꓽ ꓙꓲ ꓕꓽ ꓗꓷ ꓬꓲ ꓫꓵꓽ ꓕꓲ ꓘꓴ ꓟ ꓮ ꓗꓪ ꓙꓳ ꓥ ꓐꓯ ꓕꓽ ꓗꓪ ꓡꓰ ꓗꓷ ꓔꓬ ꓮ ꓩꓴ ꓟ ꓢ ꓑꓬ ꓟ ꓡꓰ ꓗꓪ ꓗꓷ ꓦ ꓥ꓿ ꓣꓳ ꓔꓲ ꓣꓳ ꓧꓪ ꓧꓪ ꓓꓻ ꓣꓳ ꓗꓷ ꓬꓲ ꓔꓯ ꓕꓲ ꓕꓷ ꓟꓽ ꓘꓴ ꓕꓯ ꓠꓲꓹ ꓘꓪ ꓟꓽ ꓫꓵ ꓟ ꓥ꓿ ꓳ ꓡꓰ ꓔꓳ ꓫꓵ ꓪ ꓔꓯ ꓤ ꓟꓶ ꓤ ꓥ ꓟꓲ ꓧꓶꓸ ꓕꓯ ꓠꓬ ꓣꓳ ꓔꓯ ꓗꓷ ꓮ ꓡꓲ ꓐꓯ ꓐꓯ ꓔꓳ ꓧꓶ ꓟꓽ ꓗꓴꓸ꓿ ꓮꓸ ꓫꓵ ꓟꓽ ꓐꓯ ꓟꓽ ꓪꓴꓸ ꓤ ꓣꓳ ꓙ ꓢꓴ ꓖꓳ ꓡꓱ ꓥ ꓟꓲ 30 ꓘꓳꓼ 40 ꓘꓳꓼ ꓛꓲ ꓗꓷ ꓡꓰ ꓕꓯ ꓬꓲ ꓔꓯ ꓟ ꓗꓷ ꓬꓰ ꓟ ꓗꓷ ꓝꓴ ꓔꓳ ꓡ ꓗꓪ ꓐꓷ꓿ ꓪ ꓔꓯ ꓗꓷ ꓬꓲ ꓙꓬ ꓕꓲ ꓗꓷ ꓖꓶ ꓡ ꓐꓯ ꓖꓶ ꓗꓸ ꓠꓯ ꓐꓯ ꓩꓴ ꓡ ꓟ ꓔꓯ ꓡ ꓔꓯ ꓣꓳ ꓡꓰ ꓕꓲ ꓫꓵꓻ ꓒ ꓡ ꓗꓷ ꓬꓰ ꓐꓷ꓿ ꓕꓱ ꓡꓱ ꓫꓵꓽ ꓗꓷ ꓡ ꓕꓯ ꓣꓳ ꓮꓸ ꓫꓵ ꓔꓯ ꓓꓵꓽ ꓙꓽ ꓙꓵꓽ ꓠꓽ ꓔ꓿ ꓳ꓾ ꓥꓪ ꓗꓷ ꓡꓶꓸ ꓠ ꓔ ꓐꓷ ꓐꓯ ꓠꓴ ꓟ ꓥ꓿ ꓣꓳ ꓗꓷ ꓠꓲꓹ ꓟ ꓠꓴꓽ ꓡ ꓠ ꓔ ꓐꓷ꓿ ꓣꓳ ꓦꓲ ꓢꓲ ꓒꓽ ꓬꓰ-ꓢꓴ ꓥ ꓟꓲ ꓦꓲ ꓢꓲ ꓟ ꓔꓯ ꓜꓽ ꓜꓲꓼ ꓠ ꓔ ꓐꓷ꓿ ꓗꓳꓸ ꓓꓵ ꓡꓰ ꓟꓳꓽ ꓡ ꓟ ꓗꓳꓸ ꓓꓵ ꓟꓳꓽ ꓡ ꓔꓯ ꓞꓲ ꓟꓳꓽ ꓡ ꓟ ꓡꓰ ꓟꓽ ꓞꓲ ꓣꓳ ꓗꓳꓸ ꓓꓵ ꓥ ꓟꓲ ꓮꓽ ꓘꓶꓸ ꓡꓶꓸ ꓑ ꓬꓰ꓿ ꓥꓪ ꓠꓴꓽ ꓕꓱ ꓡꓱ ꓫꓵꓽ ꓔ ꓔꓯ ꓮꓸ ꓫꓵ ꓙꓳ ꓮꓸ ꓫꓵ ꓙꓳ ꓠꓴ ꓢꓲ ꓟꓬ ꓫꓵ ꓔꓯ ꓔ ꓟ ꓕꓱ ꓗꓪ ꓔꓲ ꓔꓴ ꓥ ꓙꓳ ꓫꓵ ꓛꓳ ꓥ ꓙꓳ ꓙꓵꓽ ꓟꓯꓼ ꓔ ꓖꓪ ꓟ ꓕꓱ ꓗꓪ ꓔꓲ ꓔꓴ ꓫꓵ ꓛꓳ ꓟ ꓟꓯꓼ ꓔ ꓔꓯ ꓦꓶ ꓠꓹ ꓟ ꓔꓳ ꓫꓵ ꓗꓪ ꓦꓶ ꓟ ꓦ꓿ ꓮꓸ ꓫꓵ ꓡꓰ ꓐꓱ ꓟꓽ ꓙꓳ ꓙꓳ ꓶ ꓕꓱ ꓡꓰ ꓮ ꓡꓲ ꓐꓯ ꓮꓸ ꓠꓽ ꓔꓯ ꓙꓬ ꓔꓶ ꓟ ꓫꓵ ꓕꓱ ꓡꓱ ꓦꓶ ꓠꓬ ꓗꓪ ꓫꓵ ꓬꓲ ꓑꓶꓸ ꓟꓽ ꓙꓳ ꓙꓳ꓿ ꓦ ꓖꓰ ꓟꓽ ꓥ ꓗꓪ ꓖꓰ ꓟꓽ ꓥ ꓕꓱ ꓡꓱ ꓓꓻ ꓟꓽ ꓬꓲ ꓖꓶ ꓟꓽ ꓙꓳ ꓕꓯ ꓡꓰ ꓔꓲ ꓔꓴ ꓟ ꓒ ꓓꓯ ꓡ ꓕꓯ ꓕꓱ ꓟ ꓣꓳ ꓫꓵꓽ ꓠꓯꓼ ꓗꓪ ꓓꓯꓹ ꓫꓵ ꓟꓽ ꓥ꓿ ꓦꓶ ꓠꓹ ꓟ ꓔ ꓟ ꓗꓪ ꓫꓵꓽ ꓗꓪ ꓖꓶ ꓦꓶ ꓕꓯ ꓬꓲ ꓢꓯꓼ ꓤ ꓠꓴ ꓠꓴ ꓕꓱ ꓔ ꓟ ꓗꓪ ꓚꓬꓹ ꓟꓽ ꓟꓶ ꓓꓳ ꓬꓲ ꓕꓯ ꓬꓲ ꓢꓯꓼ ꓟꓽ ꓪꓺꓼ ꓗꓷ ꓬꓳ꓿ ꓪꓴꓸ ꓡꓰ ꓟꓽ ꓗꓷ ꓬꓰ꓿ ꓕꓯ ꓧꓪꓹ ꓧꓪ ꓣꓳ ꓬꓲ ꓮ ꓡꓲ ꓐꓯ ꓬꓲ ꓢꓯꓼ ꓕꓱ ꓟ ꓪꓽ ꓬꓰ ꓐꓯ ꓟ ꓫꓵꓻ ꓕꓲ ꓟꓽ ꓪꓯꓹ ꓓꓯ ꓓꓳ ꓬꓰ ꓫꓵ꓿ ꓪꓴꓸ ꓟ ꓔꓯ ꓣꓳ ꓮꓽ ꓘꓶꓸ ꓜꓽ ꓜꓲꓼ ꓠꓽ ꓔ ꓐꓷ ꓠꓬꓲꓽ ꓫꓵꓸ ꓡ ꓞꓳ ꓣꓱꓽ ꓔꓯ꓿ ꓮꓸ ꓫꓵ ꓑꓳꓸ ꓓꓴ ꓣꓳ ꓠꓬꓲꓽ ꓫꓵꓸ ꓡ ꓞꓳ ꓣꓱꓽ ꓟ ꓙꓳ ꓕꓲ ꓦꓲ ꓔꓯ ꓗꓴꓸ ꓙꓲ ꓙꓳˍ ꓟꓽ ꓙꓳ꓿ ꓤ ꓠꓱ ꓐꓴ ꓟꓽ ꓔꓱꓹ ꓬꓲ ꓔꓯ ꓮꓽ ꓐꓽ ꓟ ꓔꓯ ꓔꓱꓹ ꓬꓲ ꓔꓯ꓿ ꓮꓽ ꓐꓽ ꓟ ꓫꓸ ꓪ ꓕꓱ ꓪ ꓢꓯꓼ ꓟ ꓬꓲ ꓒ ꓓꓯ ꓡ ꓕꓯ ꓤ ꓠꓱ ꓐꓴ ꓮ ꓡꓲ ꓗꓷ ꓬꓰ ꓫꓵꓸ ꓬꓰ ꓕꓲ ꓟ ꓬꓲ ꓛꓱꓽ ꓗꓷ ꓬꓰ ꓟ ꓮ ꓐ ꓤ ꓠꓱ ꓕꓲ ꓟ ꓬꓲ ꓛꓱꓽ ꓔꓬ ꓬꓲ ꓤ ꓔꓯ ꓢꓯꓼ ꓖꓶ ꓮꓳ ꓢꓯꓼ ꓮꓳ ꓧꓪ ꓧꓪ ꓔꓲ ꓘꓺꓳ ꓔꓲ ꓘꓺꓳ ꓬꓲ ꓙ ꓥ ꓟ ꓢꓷ ꓗꓪ ꓠꓬꓲ ꓛꓱꓽ ꓔꓬ ꓤ ꓔꓯ ꓢꓯꓼ ꓖꓶ ꓔꓬ ꓟ ꓥ꓿ ꓮ ꓕꓲ ꓕꓽ ꓗꓷ ꓡꓰ ꓝꓲ ꓐꓯ ꓮꓸ ꓫꓵ ꓑꓳꓸ ꓓꓴ ꓕꓲ ꓟ ꓮꓽ ꓙꓵ ꓣꓳ ꓢꓲ ꓒꓽ ꓬꓰ-ꓢꓴ ꓗꓯ ꓠꓬ ꓛꓳ ꓙꓳˍ ꓟ ꓗꓪ ꓗꓴꓸ ꓙꓬ ꓗꓷ ꓙꓳˍ꓿ ꓠꓬꓲ ꓘꓶꓻ ꓕꓲ ꓘꓶꓻ ꓗꓪ ꓛꓲ ꓡ ꓕꓯ ꓠꓬꓲ ꓘꓶꓻ ꓕꓲ ꓘꓶꓻ ꓗꓪ ꓣꓳ ꓙꓲ-ꓢꓴ ꓢꓲ ꓤ ꓐꓴ ꓥ ꓢꓴ ꓣꓳ ꓓꓴ ꓕꓲ ꓟ ꓗꓪ ꓟꓽ ꓢꓷꓸ ꓟꓽ ꓓ ꓠꓴ ꓪꓽ ꓔꓯ ꓢꓷꓸ ꓝꓲ ꓠꓲꓹ ꓫꓵˍ ꓟ ꓠꓬ ꓢꓲ ꓒꓽ ꓬꓰ-ꓢꓴ ꓔꓯ ꓔꓯꓺ ꓢꓳˍ ꓟ ꓬꓲ ꓔꓯ ꓔꓯꓺ ꓢꓳˍ ꓟ ꓢꓲ ꓒꓽ ꓬꓰ-ꓢꓴ ꓫꓱ ꓒꓬꓱꓼ ꓡ ꓠꓹ ꓟ ꓣꓳ ꓔꓶ ꓙꓱꓽ ꓥ ꓡꓳ꓿ ꓖꓳ ꓗꓪ ꓟꓽ ꓛꓲ ꓧꓶꓸ ꓔꓯ ꓣꓳ ꓟ-ꓕꓲ ꓕꓳ ꓶ 10 ꓕꓱ 16 ꓝꓲ ꓗꓪ ꓕꓲ ꓧꓶꓸ ꓔꓯ ꓶꓻ ꓠꓬꓲ ꓡꓯ ꓟꓸ ꓒ ꓟꓸ ꓒ ꓮ ꓗꓲ ꓢ-ꓟꓴ-ꓬꓰ ꓔꓲ ꓣꓱꓽ ꓙ ꓡꓯ ꓥ꓿ ꓟ-ꓕꓲ ꓕꓳ ꓶ 10 ꓕꓱ 16 ꓝꓲ ꓗꓪ ꓛꓲ ꓔ ꓥꓪ ꓡꓰ ꓠꓴ ꓪꓽ ꓔꓯ ꓝꓲ ꓩꓴ ꓗꓷ ꓟ ꓠꓬ ꓪꓰ ꓕꓳ ꓜꓴ ꓗꓳ ꓡꓳ ꓗꓪ ꓮ ꓣꓳ ꓔꓯ ꓝꓲ ꓩꓴ ꓗꓷ ꓟ ꓡꓰ ꓐꓰ ꓗꓹ ꓡꓳ꓿ ꓖꓳ ꓡꓱ ꓠꓬꓲ ꓠꓴ ꓪꓽ ꓠꓬ ꓩꓴ ꓪ ꓡꓰ ꓐꓰ ꓕꓲ ꓢꓲ ꓮꓸ ꓓꓴ ꓪ ꓡꓰ ꓐꓰ ꓙꓵꓻ ꓠ ꓗꓹ ꓡꓳ꓿ ꓠꓲꓹ ꓟ ꓪ ꓟ ꓳ ꓘꓰ꓿ ꓣꓳ ꓔꓯ ꓠꓬ ꓮꓸ ꓫꓵ ꓜꓴ ꓗꓪ ꓝꓴ ꓗꓷ ꓔ ꓐꓯ ꓣꓳ ꓔꓯ ꓪꓰ ꓕꓳ ꓮ ꓡ ꓥꓪ ꓠꓬ ꓣꓳ ꓕꓯ ꓦꓬꓼ ꓠꓬꓲ ꓗꓪ ꓠꓪ ꓪ ꓙꓵꓽ ꓟꓵꓽ ꓗꓪ ꓪꓴꓽ ꓡ ꓕꓯ ꓪꓰ ꓕꓳ ꓐꓯ ꓟ ꓘꓶꓻ ꓢꓷ꓿ ꓪꓰ ꓕꓳ ꓕꓯ ꓟ ꓔꓯ ꓠꓬ ꓙꓱꓽ ꓤ ꓔꓯ ꓘꓳꓼ ꓢꓴ ꓮꓸ ꓠꓬꓲ ꓕꓲ ꓫꓵꓽ ꓔꓯ ꓖꓶ ꓘꓳꓼ ꓐ ꓡ ꓥꓳ꓿ ꓬꓰ ꓡꓰ ꓬꓰ ꓗꓷ ꓬꓰ ꓫꓬ ꓜꓲ ꓙꓲ ꓢꓲ ꓠꓬꓲ ꓕꓲ ꓡꓰ ꓕꓲ ꓘꓶꓽ ꓙꓲ ꓕꓲ ꓘꓶꓽ ꓙꓲ ꓬꓲ ꓪꓴꓽ ꓖꓳ ꓓꓳ ꓡ ꓗꓪ ꓛꓲ ꓕꓲ ꓡꓰ ꓚꓵ ꓮꓸ ꓠꓬꓲ ꓕꓲ ꓟ ꓔꓯ ꓮꓸ ꓠꓬꓲ ꓕꓲ ꓟ ꓗꓪ ꓠꓲꓹ ꓞ ꓟꓽ ꓫꓵ ꓐꓯ ꓗꓷ ꓕꓲ ꓡꓰ ꓪꓴꓽ ꓟ ꓖꓳ ꓔꓯ ꓕꓲ ꓡꓰ ꓜꓽ ꓕꓲ ꓡꓰ ꓪꓰ ꓕꓳ ꓟ ꓕꓲ ꓡꓰ ꓬꓰ꓿ ꓖꓳ ꓟ ꓕꓲ ꓡꓰ ꓣꓳ ꓔꓯ ꓥ ꓟꓲ ꓣꓳ ꓮ ꓟꓶ ꓣꓳ ꓞꓳ ꓜꓳ ꓔꓬ ꓟ ꓣꓳ ꓗꓳ ꓡꓳ ꓚꓳ ꓡꓳ ꓗꓪ ꓠꓲꓽ ꓪ ꓔꓲ ꓢ-ꓓꓯ ꓠꓬ ꓕꓱ ꓡꓱ ꓟꓬꓱꓽ ꓬꓰ ꓔꓬ ꓥꓳ꓿ ꓖꓳ ꓕꓯ ꓕꓱ ꓡꓱ ꓟ ꓘꓴꓽ ꓠꓯꓸꓼ ꓗꓪ ꓪꓴ-ꓢ ꓠꓬ ꓣꓳ ꓔꓯ ꓡꓲ ꓝꓲ ꓠꓲꓹ ꓫꓵˍ ꓣꓳ ꓕꓶꓻ ꓓꓻ ꓠꓹ ꓟ ꓣꓳ ꓢꓯꓼ ꓙꓳ ꓠꓹ ꓠꓹ ꓟ ꓣꓳ ꓠꓬ ꓢꓲ ꓒꓽ ꓬꓰ-ꓢꓴ ꓔꓯ ꓔꓯꓺ ꓢꓳ ꓠ ꓔ ꓡꓳ ꓥ꓿ ꓒꓲ-ꓡꓲ-ꓒꓲ ꓕꓳ 2 ꓕꓱ 1 ꓝꓲꓸ ꓥ꓾ 1 ꓝꓲꓸ 2 ꓝꓲꓸ ꓣꓳ ꓵ ꓠꓬꓲ ꓡ ꓥ꓿ 2 ꓕꓱ 1 ꓝꓲꓸ 2 ꓝꓲꓸ ꓢꓯꓼ ꓡꓯꓽ ꓘꓳ ꓓꓴˍ ꓐꓰ ꓠꓬꓲ ꓠꓲꓹ ꓗꓪ ꓘꓴ ꓖꓶ ꓡꓯꓽ ꓘꓳ ꓓꓴˍ ꓐꓰ ꓢꓲꓽ ꓫꓬ ꓟ ꓦ ꓗꓪ ꓙ ꓡꓯꓽ ꓘꓳˍ ꓟ ꓐꓰ ꓠꓲꓹ ꓟ ꓠꓻ ꓡꓯꓽ ꓘꓳˍ ꓟ ꓐꓰ ꓫꓱꓸ ꓤ ꓡꓯꓽ ꓘꓳˍ ꓟ ꓙꓳˍ ꓕꓯ ꓠꓽ ꓢꓲ ꓒꓽ ꓬꓰ-ꓢꓴ ꓠꓯꓸꓼ ꓗꓪ ꓙꓳˍ ꓟ ꓬꓲ ꓫꓱꓹ ꓣꓳ ꓠꓯꓸꓼ ꓗꓪ ꓙꓳ ꓡ ꓝꓲ ꓙꓳ꓿ ꓕꓲ ꓠꓲꓹ ꓕꓲ ꓪꓽ ꓬꓰˍ ꓟ ꓫꓱꓸ ꓤ ꓡꓯꓽ ꓘꓳˍ ꓟ ꓠꓲꓹ ꓟ ꓠꓴꓽˍ ꓟ ꓟꓽ ꓥ꓿ ꓢꓲ ꓒꓽ ꓬꓰ-ꓢꓴ ꓬꓲ ꓫꓱꓹ ꓣꓳ ꓠꓯꓸꓼ ꓗꓪ ꓙꓳ ꓡ ꓝꓲ ꓕꓲ ꓐꓯ꓿ ꓝꓮꓲ ꓣꓳ ꓬꓲ-ꓩꓴ-ꓢꓴ ꓕꓳ ꓶ 5 ꓕꓱ 1 ꓝꓲꓸ 2 ꓝꓲꓸ ꓗꓪ ꓣꓳ ꓕꓲ ꓪꓽ ꓔꓱꓹ ꓠꓬꓲ ꓡꓴ ꓬꓰ ꓡꓯ꓿ ꓖꓳ ꓡꓱ ꓠꓬꓲ ꓠꓴ ꓪꓽ ꓠꓬ ꓪꓴ-ꓢ ꓠꓲꓹ ꓠꓵˍ ꓟ ꓤ ꓠꓱ ꓐꓴ ꓥ ꓟ ꓡꓰ ꓐꓰ ꓪꓴ-ꓢ ꓔꓯ ꓔꓯ ꓢꓳ ꓢꓳ ꓬꓰ꓿ ꓙꓲ-ꓢꓴ ꓠꓬ ꓣꓳ ꓔꓯ ꓠꓲꓹ ꓠꓵ ꓢꓲ ꓪꓴ-ꓢ ꓠꓲꓹ ꓗꓪ ꓟ ꓫꓳꓸ ꓠꓲꓹ ꓓꓴ ꓐꓰ ꓢꓰꓼ ꓔꓶ ꓓꓴ ꓬꓰ ꓠꓹ ꓟ ꓚꓲ ꓛꓬ ꓐꓴ ꓓꓵꓽ ꓖꓶ ꓗꓷ ꓟ ꓡꓰ ꓐꓰ ꓠꓴ ꓠꓲꓹ ꓚꓱꓹ ꓗꓪ ꓚ꓿ ꓔꓯ ꓗꓪ ꓝꓲ ꓓꓴ ꓒꓳ-ꓡꓳ ꓡꓰ ꓬꓲ-ꓩꓴ-ꓢꓴ ꓗꓪ ꓔꓬ ꓟ ꓘꓴ ꓜꓲ ꓞꓳ ꓔꓯ ꓢꓯꓼ ꓖꓶˍ ꓟ ꓥꓳ ꓥ꓿ ꓣꓳ ꓮꓽ ꓟ ꓔꓯ ꓔꓯ ꓢꓳ ꓐꓯ꓾ ꓢꓲ ꓒꓽ ꓬꓰ-ꓢꓴ ꓔꓯ ꓔꓯ ꓢꓳ ꓙꓳ ꓥ꓿ ꓖꓳ ꓡꓱ ꓥ ꓟꓲ ꓣꓳ ꓪꓰ ꓕꓳ ꓗꓳ ꓡꓳ ꓗꓪ ꓔꓬ ꓕꓯ ꓮꓽ ꓙꓵ ꓠꓬ ꓪꓰ ꓕꓳ ꓠꓬ ꓟꓽ ꓥ ꓓꓳ꓿ ꓪꓰ ꓕꓳ ꓟꓽ ꓥ ꓢꓴ ꓶ ꓐꓹ ꓟꓽ ꓥ꓾ ꓮꓸ ꓫꓵ ꓪꓽ ꓢꓲ ꓢꓴ ꓶ ꓐꓹ꓿ ꓖꓳ ꓕꓶ ꓐꓱ ꓶ ꓮꓽ ꓟ ꓔꓯ ꓔꓱꓹ ꓠꓬꓲ ꓢꓲ ꓠꓲ ꓮ ꓡꓲ ꓟ ꓔꓯ ꓡꓳꓸ ꓢꓲ ꓠꓲ ꓬꓲ ꓪꓽ ꓥ ꓟꓲ ꓪꓴ-ꓢ ꓣꓱꓽ ꓛꓰ ꓪꓴ-ꓢ ꓠꓵ ꓠꓲꓹ ꓕꓱ ꓟ ꓔꓯ ꓑꓯꓹ ꓟꓶ ꓡꓰ ꓠꓹ ꓟ ꓮꓽ ꓟ ꓔꓯ ꓡꓳꓸ ꓝꓲ꓿ ꓮꓽ ꓟ ꓔꓯ ꓮ ꓣꓳ ꓡꓳꓸ ꓒ ꓮ ꓣꓳ ꓡꓳꓸ ꓢꓴ꓿ ꓖꓳ ꓑꓳꓸ ꓓꓴ ꓣꓳ ꓕꓲ ꓣꓳ ꓡꓰ ꓕꓲ ꓣꓳ ꓶꓻ ꓙꓳˍ ꓟꓽ ꓙꓳˍ꓾ ꓙꓳˍ ꓟꓽ ꓙꓳˍ꓿ ꓮ ꓡꓲ ꓥ ꓡꓰ ꓥ꓾ ꓠꓴ ꓮꓽ ꓟ ꓥ ꓡꓰ ꓥ꓾ ꓮꓽ ꓔꓳ ꓔꓳ ꓕꓽ ꓶꓻ ꓥ ꓠꓴ꓿ ꓮꓽ ꓟ ꓥ ꓡꓰ ꓥ ꓣꓳ ꓟꓬꓱꓽ ꓐꓬꓱꓼ ꓘꓶ ꓣꓳ ꓕꓲ ꓡꓰ ꓕꓲ ꓣꓳ ꓠꓬ ꓣꓳ ꓧꓪꓸ ꓛꓲ ꓔꓬ ꓟꓽ ꓧꓪꓸ ꓛꓲ ꓔꓬ ꓡꓰ ꓥ꓾ ꓣꓳ ꓔꓯ ꓡꓳꓸ ꓢꓴ ꓙꓳˍ ꓟꓽ ꓙꓳˍ꓿ ꓣꓳ ꓔꓯ ꓔꓯꓺ ꓔꓬ ꓢꓴ ꓙꓳˍ ꓟꓽ ꓙꓳˍ꓿ ꓔꓯꓺ ꓢꓳ ꓢꓴ ꓙꓳˍ ꓟꓽ ꓙꓳˍ꓿ ꓙꓳˍ ꓡꓳ꓿ ꓞꓳ ꓤ ꓠꓬ ꓘꓶꓸ ꓔꓯꓺ ꓢꓳ ꓧꓪ ꓥ꓿ ꓥꓪ ꓣꓳ ꓕꓯ ꓦꓲ ꓗꓪ꓾ ꓥꓪ ꓣꓳ ꓕꓯ ꓦꓲ ꓗꓪ ꓠꓬ ꓡꓰ ꓥ ꓐꓯ ꓕꓯ ꓠꓬ꓾ ꓥꓪ ꓕꓯ ꓦꓲ ꓗꓪ 1962 ꓗꓴꓸ ꓚ ꓗꓪ ꓩꓯ ꓫꓸ ꓥꓪ ꓕꓯ ꓦꓲ ꓗꓪ ꓠꓬ ꓤ ꓟꓶ ꓤ ꓠꓬ ꓮ ꓡꓲ ꓫꓵꓽ ꓟꓶ ꓞꓲ ꓖꓪ ꓐꓯ ꓕꓯ ꓠꓬ ꓔꓶ ꓝꓲ ꓟꓽ ꓥ ꓙꓳ ꓛꓲ ꓒꓯꓹ ꓖꓶ ꓕꓲ ꓪꓰ ꓟ ꓪꓴꓸ ꓫꓵꓽ ꓖꓪ ꓗꓸ ꓠꓬ ꓑꓰ ꓡ ꓕꓯ ꓠꓬ ꓕꓲ ꓪꓺꓼ ꓬꓲ ꓩꓯ ꓫꓸ ꓟ ꓑ ꓬꓰ ꓐꓷ꓿ ꓮ ꓡꓲ ꓐꓯ ꓕꓲ ꓫꓵꓸ ꓬꓲ ꓟꓶ ꓞꓲ ꓑꓶꓸ ꓓꓴ ꓟ ꓙꓳ꓿ ꓞꓳ ꓘꓹ ꓗꓪ ꓖꓰ ꓚꓳꓸ ꓕꓯ ꓦꓲ ꓚꓵ ꓫꓵꓻ ꓟꓽ ꓚꓱ ꓕꓲ ꓓꓴ ꓟ ꓒ ꓖꓰ ꓗꓳꓸ ꓟꓯꓼ ꓓꓰꓽ ꓫꓵꓽ ꓓꓯ ꓖꓴ꓿ ꓮ ꓟ ꓖꓳ ꓓꓳ ꓕꓯ ꓥꓳ ꓗꓪ ꓐꓯ ꓘꓶꓽ ꓙꓳˍ ꓥ꓿ ꓖꓳ ꓕꓯ ꓠꓬ ꓟꓳꓸ ꓢꓲ ꓐꓯ ꓫꓵ ꓟꓳꓸ ꓕꓳ ꓟꓳꓸ ꓕꓽ ꓟꓳꓸ ꓡ ꓘꓰ ꓟꓽ ꓐꓯ ꓣꓳ ꓟ ꓟꓳꓸ ꓫꓵꓻ ꓟꓳꓸ ꓞꓹ ꓟꓳꓸ ꓮꓸ ꓟꓽ ꓘꓰꓽ ꓡꓶꓻ ꓢꓴ ꓐꓯ ꓡ ꓟ ꓕꓲ ꓡꓰ ꓙꓰ ꓖꓬ ꓕꓯ ꓬꓲ ꓟꓶ ꓞꓳ ꓬꓲ ꓑꓶꓸ ꓓꓴ ꓟ ꓙ ꓟꓲ ꓠꓯ ꓖꓳ ꓬꓰ ꓐꓳ ꓓꓳ ꓢꓪꓽ ꓤ ꓢꓪꓽ ꓟ ꓥ꓿ ꓪꓴꓸ ꓫꓵꓽ ꓦꓬꓼ ꓠꓬꓲ ꓖꓳ ꓡꓱ ꓙꓳ꓿ ꓗꓸ ꓠꓯꓸ ꓑꓯ ꓥꓪ ꓠꓴꓽ ꓪꓽ ꓜꓲꓼ ꓡꓯꓸ ꓔꓯ ꓒꓳꓹ ꓡ ꓐꓯ ꓕꓯ ꓗꓷ ꓗꓷ ꓮꓸ ꓫꓵ ꓗꓷ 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 ꓡꓳ ꓐꓯ ꓬꓰ ꓮ ꓑ ꓟꓶ ꓞꓲ ꓬꓲ ꓜꓲꓽ ꓧꓶ ꓟ ꓕꓯ ꓪꓴꓽ ꓬꓲ ꓜꓲꓽ ꓝꓲꓸ ꓟ ꓐꓳ ꓡꓳ ꓚꓱꓹ ꓪ ꓕꓯ ꓚꓵꓹ ꓧꓶ ꓕꓲ ꓗꓪ ꓕꓯ ꓒꓱ ꓒꓱ ꓟꓽ ꓥ꓿ ꓮꓽ ꓘꓶꓸ ꓟꓬꓽ ꓓ ꓟꓶ ꓟꓶ ꓟ ꓕꓲ ꓗꓪ ꓮꓽ ꓘꓶꓸ ꓟꓬꓽ ꓓ ꓤ ꓙꓳ ꓢꓲ ꓤ ꓘꓴꓻ ꓓꓯ ꓡ꓿ ꓮ ꓕꓯ ꓟ ꓠꓬ ꓗꓷ ꓗꓷ ꓡꓳ ꓮ ꓪꓽ ꓒ ꓟꓶ ꓞꓲ ꓐꓯ ꓫꓵ ꓪꓴꓸ ꓟ ꓕꓲ ꓧꓪꓹ ꓦꓲ ꓕꓴ ꓡ꓿ ꓕꓲ ꓣꓳ ꓖꓪ ꓕꓯ ꓠꓴ ꓟ ꓠꓴ ꓟ ꓠꓴ ꓟ ꓙꓲ ꓖꓪ ꓬꓰ ꓒꓬꓼ ꓖꓪ ꓬꓰ ꓖꓴ ꓪꓴꓸ ꓛꓱꓹ ꓡꓰ ꓖꓳ ꓡꓱ ꓥꓳ꓿ ꓮ ꓟꓶ ꓮꓽ ꓘꓶꓸ ꓟꓽ ꓟꓳꓻ ꓠꓲꓹ ꓫꓵ ꓠꓯꓸ ꓐꓯ ꓮ ꓠꓯ ꓮ ꓕꓲ ꓪꓴꓸ ꓓꓵ ꓕꓲ ꓟ ꓗꓷ ꓠꓴ ꓬꓲ ꓢꓰꓽ ꓟ ꓬꓲ ꓗ ꓡꓶ ꓟ ꓬꓲ ꓞꓲ ꓫꓵꓽ ꓫꓵꓽ ꓢꓲ ꓠꓲꓹ ꓛꓬ ꓚꓬ ꓙꓳ ꓟꓽ ꓥ꓿ ꓕꓲ ꓕꓶꓻ ꓕꓲ ꓡꓰ ꓢꓴ ꓬꓰ ꓗꓪ ꓥ꓿ ꓕꓲ ꓕꓶꓻ ꓕꓲ ꓡꓰ ꓢꓴ ꓬꓰ ꓗꓪ ꓖꓳ ꓟ ꓬꓲ ꓕꓲ ꓡꓯ ꓣꓳ ꓔꓯ ꓥ ꓟꓲ ꓖꓳ ꓡꓱ ꓢꓳ ꓢꓴ ꓙꓳ ꓥꓳ꓿ ꓡꓲ ꓐꓯ ꓖꓳ ꓡꓱ ꓥ ꓟꓲ ꓣꓳ ꓔꓯ ꓐꓯ ꓔ ꓟ ꓣꓳ ꓮꓽ ꓟ ꓔꓯ ꓔꓯ ꓢꓳ ꓠ ꓔ ꓐꓯ꓿ ꓢꓲ ꓒꓽ ꓬꓰ-ꓢꓴ ꓔꓯ ꓔꓯ ꓢꓳ ꓥ꓿ ꓮ ꓡꓲ ꓫꓵꓽ ꓗꓪ ꓔꓯ ꓢꓳ꓿ ꓮꓽ ꓘꓶꓸ ꓠꓲꓹ ꓢꓲꓼ ꓡ ꓕꓯ ꓠꓴ ꓮ ꓡꓲ ꓬꓰ꓿ ꓓꓽ ꓞꓳ ꓠꓬ ꓕꓲ ꓐꓱ ꓐꓱ ꓬꓰ ꓕꓯ ꓐꓯ ꓬꓲ ꓔ ꓟ ꓬꓲ ꓡꓲ ꓟꓲ ꓙꓳ꓿ ꓥꓪ ꓔꓯ ꓠꓬ ꓕꓱ ꓡꓱ ꓬꓰ ꓡ ꓖꓶ ꓜꓲꓽ ꓓ꓾ ꓕꓱ ꓡꓱ ꓬꓰ ꓡ ꓖꓶ ꓜꓲꓽ ꓓ꓿ ꓖꓳ ꓡꓱ ꓥ ꓟꓲ ꓥ ꓕꓲ ꓗꓪ ꓑ ꓛꓲ ꓡ ꓟꓯꓼ ꓟꓽ ꓜꓲꓳ꓿ ꓳ ꓡꓱ ꓙꓳ ꓒ ꓩꓴ ꓡ ꓟꓯꓼ ꓟꓲ ꓟꓲ ꓠꓬ ꓬꓲ ꓗꓴ ꓤ ꓫꓵꓽ ꓟꓸ ꓡ ꓟ ꓔꓯ ꓟꓳꓻ ꓬꓰ ꓥꓳ ꓬꓰ꓿ ꓬꓲ ꓪꓴꓸ ꓓꓴ ꓥ ꓥ ꓖꓬ ꓥꓳ ꓕꓱ ꓡꓱ ꓐꓯ꓿ ꓬꓲ ꓡꓰ ꓟꓲ ꓕꓱ ꓡꓱ ꓙꓳ꓿ ꓖꓳ ꓡꓱ ꓥ ꓟꓲ ꓢꓲ ꓒꓽ ꓬꓰ-ꓢꓴ ꓡꓰ ꓐꓯ꓿ ꓬꓲ ꓠꓬ ꓡꓰ ꓐꓯ꓾ ꓣꓳ ꓔꓯ ꓮ ꓡꓲ ꓗꓷ ꓡꓰ ꓥ ꓟꓲ ꓣꓳ ꓠꓬ ꓡꓰ ꓐꓯ꓾ ꓜꓲꓽ ꓐꓯ ꓟꓽ ꓜꓲꓽ ꓐꓯ꓿ ꓮ ꓟꓬ ꓧꓪ ꓜꓲꓽ ꓐꓯ꓿ ꓡꓲ ꓦꓬꓼ ꓥꓪ ꓐꓯ ꓠꓬ ꓟꓲ ꓓꓰꓽ ꓗꓪ ꓛꓲ ꓜꓲꓽ ꓡꓯ ꓐꓯ ꓓꓴ ꓟ ꓥ꓿ ꓟꓲ ꓓꓰꓽ ꓗꓪ ꓛꓲ ꓜꓲꓽ ꓡꓯ꓿ ꓬꓲ ꓐ ꓛꓲ ꓔꓯ ꓕꓽ ꓢꓪ ꓔ ꓬꓲ ꓐꓯ ꓛꓲ ꓐ ꓗꓷ ꓔ ꓐꓯ ꓝꓲ ꓟꓶ ꓔ ꓐꓳ ꓡꓯ ꓮ ꓡꓲ ꓥ ꓟꓲ ꓠꓲꓹ ꓟ ꓪ ꓢꓲ ꓡꓲ ꓟ ꓟꓽ ꓙꓳ ꓐꓳ ꓡꓯ ꓟꓲ ꓡꓲ ꓝꓲ꓾ ꓟꓲ ꓡꓲ ꓝꓲ꓿ ꓮꓸ ꓫꓵ ꓑꓳꓸ ꓓꓴ ꓖꓽ ꓖꓶˍ ꓟ ꓟꓽ ꓥ꓿ ꓢꓲ ꓒꓽ ꓬꓰ-ꓢꓴ ꓠꓯꓸꓼ ꓗꓪ ꓡꓰ ꓙꓳˍ ꓡꓳ꓿ ꓠꓱꓸ ꓐꓯꓼ ꓙꓳˍ ꓧꓪ ꓟꓶ ꓓ꓾ ꓖꓽ ꓖꓶˍ ꓟ ꓧꓪ ꓟꓶ ꓓ ꓙꓳˍ ꓟꓽ ꓙꓳˍ ꓟ꓿ ꓖꓽ ꓖꓶˍ ꓟ ꓢꓲ ꓒꓽ ꓠꓯꓸꓼ ꓗꓪ ꓡꓰ ꓙꓳˍ ꓡꓳ꓿ ꓗꓪ ꓑꓳꓸ ꓓꓴ ꓣꓳ ꓢꓲ ꓒꓽ ꓠꓯꓸꓼ ꓗꓪ ꓔꓬ ꓐꓷ ꓠꓬ ꓣꓳ ꓖꓽ ꓖꓶ ꓠ ꓔ ꓟꓽ ꓖꓽ ꓖꓶ ꓠ ꓔ꓾ ꓖꓽ ꓖꓶ ꓠ ꓔ ꓡꓳ ꓥ꓿ ꓖꓽ ꓖꓶ ꓠ ꓔ꓿ ꓕꓱ ꓟ ꓥ ꓟꓲ ꓢꓲ ꓒꓽ ꓬꓰ-ꓢꓴ ꓔꓯ ꓔꓯꓺ ꓢꓳꓸ ꓟ ꓕꓲ ꓫꓵꓽ ꓥꓳ꓿ ꓝꓮꓲ ꓕꓱ ꓟꓬꓱꓽ ꓟꓽ ꓞꓲ ꓢꓴ ꓢꓲ ꓒꓽ ꓬꓰ-ꓢꓴ ꓔꓯ ꓔꓯꓺ ꓢꓳꓸ ꓕꓯ ꓣꓳ ꓠꓬ ꓕꓲ ꓠꓬꓲ ꓡꓰ ꓕꓲ ꓠꓬꓲ ꓜ ꓖꓴ ꓗꓯ ꓗꓪ ꓡ ꓟ ꓫꓱ ꓫꓱ ꓓꓵꓽ ꓙꓽ ꓞꓷꓹ ꓠ ꓔ꓿ ꓕꓱ ꓗꓪ ꓖꓰ ꓓꓴ ꓥ꓾ ꓖꓳ ꓗꓪ ꓖꓰ ꓓꓴ ꓥ꓿ ꓖꓳ ꓗꓪ ꓛꓲ ꓡ ꓕꓯ ꓣꓳ ꓢꓲ ꓒꓽ ꓬꓰ-ꓢꓴ ꓬꓲ ꓠꓲꓹ ꓟ ꓔꓯ ꓣꓴ ꓢꓲ ꓣꓳ ꓓꓵꓽ ꓙꓽ ꓠ ꓔ ꓡꓳ ꓟ ꓥ꓿ ꓣꓳ ꓓꓵꓽ ꓙꓽ ꓠ ꓔ ꓡꓳ꓿ ꓣꓳ ꓛꓳꓽ ꓒꓯꓹ ꓟꓬ ꓙꓳˍ ꓟ ꓙꓳˍ꓾ ꓛꓳꓽ ꓒꓯꓹ ꓙꓳˍ ꓟ ꓙꓳˍ꓿ ꓠꓴ ꓛꓳꓽ ꓒꓯꓹ ꓡꓰ ꓟ ꓔꓯ ꓔ ꓟꓽ ꓔ ꓐꓯˍ ꓟ ꓠꓴ ꓮ ꓫꓵ ꓗꓪ ꓓꓵꓽ ꓙꓽ꓿ ꓠꓴ ꓮ ꓡꓲ ꓫꓵ ꓗꓪ ꓓꓵꓽ ꓙꓽ꓾ ꓛꓳꓽ ꓒꓯꓹ ꓡꓰ ꓟ ꓔꓯ ꓔ ꓟꓽ ꓔ ꓟ꓿ ꓢꓲ ꓒꓽ ꓬꓰ-ꓢꓴ ꓬꓲ ꓓꓵꓽ ꓙꓽ ꓚꓱꓹ ꓗꓪ ꓚꓳ ꓢꓲ ꓒꓽ ꓬꓰ-ꓢꓴ ꓬꓲ ꓢꓲ-ꓢꓲ-ꓔꓷ ꓗꓪ ꓣꓱꓽ ꓢꓲ ꓠꓲ ꓓꓵꓽ ꓙꓽ ꓠ ꓔ꓿ ꓣꓳ ꓞꓳ ꓤ ꓠꓲꓹ ꓟ ꓗꓪ ꓓꓵꓽ ꓙꓽ ꓕꓯ ꓣꓳ ꓮ ꓡꓲ ꓫꓵꓽ ꓔꓯ ꓢꓲ ꓞꓲ ꓒꓯꓹ ꓢꓲ ꓕꓯ ꓐꓲ ꓥ ꓮ ꓔꓯ ꓐꓲ ꓠ ꓔ꓿ ꓒꓴ ꓙꓳˍ ꓟꓽ ꓙꓳˍ꓾ ꓒꓴ ꓙꓳ꓿ ꓒꓴ ꓙꓳˍ ꓡꓰ ꓬꓲ ꓥꓪ ꓔꓯ ꓟꓽ ꓖꓶ ꓙꓽ ꓕꓯ ꓥꓪ ꓟꓽ ꓔ꓿ ꓬꓲ ꓥꓪ ꓔꓯ ꓖꓶ ꓙꓽ ꓕꓯ ꓥꓪ ꓔ ꓥ꓿ ꓥꓪ ꓬꓲ ꓒꓴ ꓙꓳˍ ꓡꓰ ꓥꓪ ꓔꓯ ꓟꓽ ꓖꓶˍ ꓕꓯ ꓥꓪ ꓟꓽ ꓔ ꓕꓯ ꓟ ꓔꓯ ꓞꓳ ꓤ ꓠꓲꓹ ꓟ ꓕꓱ ꓡꓱ ꓓꓵꓽ ꓙꓽ꓿ ꓖꓳ ꓡꓱ ꓥ ꓟꓲ ꓣꓳ ꓙꓲ-ꓢꓴ ꓢꓲ ꓤ ꓠꓬ ꓣꓳ ꓮ ꓡꓲ ꓓꓵꓽ ꓙꓽ ꓠ ꓔ꓿ ꓮ ꓡꓲ ꓫꓵꓽ ꓔꓯ ꓔ꓿ ꓮ ꓡꓲ ꓟ ꓔꓯ ꓔ꓿ ꓐꓯ ꓙꓳ ꓟꓽ ꓖꓶ ꓙꓽ ꓡ ꓔ ꓪ ꓥꓳ꓿ ꓠꓴ ꓟꓽ ꓖꓶ ꓮ ꓫꓵ ꓟꓽ ꓗꓪ ꓠꓴ ꓦꓲ ꓘꓴꓻ ꓔ ꓓꓶ ꓖꓽ ꓬꓰ ꓥꓪ꓿ ꓕꓲ ꓕꓷ ꓟꓽ ꓪ ꓜꓽ ꓔꓲ ꓦꓬꓼ ꓟꓽ ꓕꓲ ꓩꓴ ꓐꓯ ꓜꓲꓼ ꓟꓽ ꓩꓴ ꓥꓳ꓿ ꓖꓳ ꓡꓱ ꓟꓽ ꓥ꓿ ꓣꓳ ꓓꓵꓽ ꓙꓽ ꓚꓱꓹ ꓛꓳꓽ ꓒꓯꓹ ꓔꓯ ꓔ ꓟꓽ ꓔ ꓟ ꓠꓬ ꓣꓳ ꓮ ꓡꓲ ꓫꓵꓽ ꓗꓪ ꓓꓵꓽ ꓙꓽ꓿ ꓠꓲꓹ ꓟꓲ ꓥꓪ ꓛꓳꓽ ꓒꓯꓹ ꓠꓴ ꓔꓯ ꓔ ꓟ ꓫꓵꓽ ꓒꓴ ꓓꓴ ꓥꓪ ꓠꓴ ꓗꓪ ꓚꓳ ꓪ ꓓꓴ ꓟꓽ ꓥ꓿ ꓥꓪ ꓠꓴ ꓔꓯ ꓕꓲ ꓫꓵꓽ ꓖꓶ ꓠꓹ ꓟ ꓐꓱ ꓥꓪ ꓔ ꓔꓬ ꓥ꓿ ꓠꓴ ꓔꓯ ꓫꓵꓽ ꓖꓶ ꓓꓴ ꓬꓰ꓿ ꓢꓲ ꓒꓽ ꓬꓰ-ꓢꓴ ꓠꓵ ꓠꓲꓹ ꓮ ꓔꓯ ꓫꓵꓸ ꓖꓶ ꓔꓲ ꓠꓴ ꓔ꓿ ꓮ ꓔꓯ ꓫꓵꓸ ꓖꓶ ꓠꓲꓹ ꓫꓵˍ ꓥ꓿ ꓮ ꓑꓳꓸ ꓓꓴ ꓔꓯ ꓔ ꓥ꓿ ꓕꓯ ꓗꓪ ꓙꓳˍ ꓡꓯ ꓥꓪ ꓛꓲ ꓟꓽ ꓡ꓾ ꓛꓲ ꓟꓽ ꓡ ꓗꓷ ꓟꓲ ꓡꓳ꓿ ꓟꓲ ꓡ ꓕꓯ ꓠꓬ ꓡꓰ ꓗꓷ ꓡꓳ꓿ ꓑꓸ ꓠꓹ ꓟ ꓡ ꓑꓲꓼ ꓡ ꓓꓴ ꓬꓳ꓿ ꓖꓪ ꓑꓸ ꓠꓹ ꓟ ꓖꓰ ꓔ꓿ ꓧꓪ ꓞꓲ ꓟ ꓔꓶ ꓟꓲ꓾ ꓧꓪ ꓞꓲ ꓟ ꓔꓶ ꓟꓲ ꓕꓯ ꓖꓪ ꓐꓴ ꓬꓲ ꓒ ꓕꓲ ꓟ ꓔꓬ ꓪꓴꓽ ꓖꓪ ꓬꓲ ꓡꓳ ꓘꓶꓸ ꓟ ꓔꓯ ꓔꓯ ꓡꓯ ꓑꓰ ꓔꓱꓹ ꓠꓬ ꓢ ꓘꓴ ꓥꓳ ꓗꓷ ꓧꓶ ꓞꓳ ꓤ ꓗꓷ ꓚꓲ ꓔꓲ ꓡꓲ ꓩꓴ ꓔꓬ ꓗꓪ ꓑꓰꓹ ꓟꓽ ꓓꓳ ꓒ ꓥꓪ ꓙꓲ ꓒꓰꓼ ꓐꓯ ꓠꓬ ꓗꓹ ꓮꓸ ꓟꓲ ꓛꓲ ꓗꓳ ꓠꓬ ꓛꓲ ꓟꓸ ꓡꓳ ꓧꓶ ꓠꓯ ꓟꓸ ꓡꓳ ꓠꓬ ꓟꓸ ꓔꓲ ꓡꓳ ꓗꓪ ꓚꓳ ꓑꓮꓲ ꓗꓹ ꓐꓯ ꓟꓽ ꓔꓳ ꓚꓳ ꓟꓽ ꓬꓳ ꓢꓯꓼ ꓡꓳ ꓒꓳꓹ ꓡꓰ ꓬꓳ ꓢꓯꓼ ꓡꓰ ꓓꓵꓽ ꓗꓷ ꓩꓴ ꓳ ꓮꓸ ꓒꓳꓹ ꓐꓯ ꓙꓳ ꓗꓷ ꓠꓹ ꓬꓴ ꓠꓯ ꓟꓯꓸ ꓔꓯ ꓟꓳꓸ ꓐꓯ ꓠꓬ ꓟ ꓡꓰ ꓳ ꓟꓽ ꓚꓬꓲ ꓠꓯ ꓗꓷ ꓠꓹ ꓟꓽ ꓔꓳ ꓳ ꓠꓹ ꓑꓯꓹ ꓓꓴ ꓗꓹ ꓐꓯ ꓥꓪ ꓬꓰ ꓬꓲ ꓧꓶ ꓥꓪ ꓡꓯ ꓒꓲ ꓩꓴ ꓙꓽ ꓫꓴ ꓥꓪ ꓕꓲ ꓗꓷ ꓟꓶ ꓫꓵ ꓕꓲ ꓪꓽ ꓙꓳ ꓐꓯ ꓥꓪ ꓦꓲ ꓶ ꓤ ꓚꓬ ꓐꓯ ꓟꓽ ꓔꓳ ꓳ ꓠꓹ ꓑꓯꓹ ꓠꓹ ꓐꓯ ꓟ ꓫꓵ ꓥꓪ ꓕꓲ ꓗꓷ ꓟꓶ ꓫꓵ ꓐꓯ ꓥꓪ ꓕꓱ ꓬꓲ ꓕꓱ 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 ꓬꓲ ꓧꓶ ꓮ ꓬꓲ ꓔꓯ ꓠ ꓠꓬꓲ ꓧꓪ ꓫꓵ ꓟꓬꓱ ꓬꓰ ꓥ ꓠ ꓠꓬꓲ ꓧꓳ ꓟ ꓥ ꓗꓸ ꓠꓬ ꓑꓯꓹ ꓟꓶꓽ ꓗꓪ ꓟꓯꓸ ꓔꓯ ꓗꓪ ꓙꓽ ꓬꓰ ꓡꓳ ꓡꓰ ꓟꓯꓸ ꓔꓯ ꓗꓪ ꓙꓽ ꓬꓰ ꓗꓪ ꓢꓪꓽ ꓗꓪ ꓙꓽ ꓬꓰ ꓬꓲ ꓧꓪꓽ ꓑꓬ ꓕꓲ ꓠꓲꓹ ꓡꓯ ꓕꓲ ꓠꓲꓹ ꓐꓯ ꓮꓳ ꓐꓹ ꓠꓽ ꓠꓹ ꓗꓹ ꓟꓯꓼ ꓪꓰ ꓦꓲ ꓫꓵ ꓟꓽ ꓚꓬꓲ ꓟꓽ ꓚꓬꓲ ꓐꓯ ꓕꓳꓽ ꓟ ꓕꓳꓽ ꓟ ꓗꓪ ꓐꓶꓽ ꓘꓶꓽ ꓙꓳ ꓞꓳ ꓡ ꓑ ꓕ ꓐꓶꓽ ꓘꓶꓽ ꓙꓳ ꓫꓵꓸ ꓗꓷ ꓠꓬꓲ ꓮꓸ ꓫꓵ ꓬꓰ ꓐꓯ ꓐꓶ ꓐꓽ ꓓꓳ ꓟ ꓗꓪ ꓦꓲ ꓧꓹ ꓧꓹ ꓬꓲ ꓦꓲ ꓑꓰ ꓧꓶ ꓟꓽ ꓠꓱ ꓕ ꓡꓳ ꓐꓶꓽ ꓘꓶꓽ ꓡꓳ ꓫꓵꓸ ꓔꓯ ꓝꓲ ꓟ ꓪꓴꓸ ꓬꓲ ꓧꓶꓹ ꓝꓴ ꓬꓲ ꓕꓲ ꓟ ꓙꓳ ꓬꓰ ꓟꓴ ꓓꓳ ꓪ ꓙꓳ ꓬꓯꓼ ꓕꓯ ꓗꓪ ꓢꓯꓼ ꓗꓷ ꓪ ꓙꓳ ꓜꓴꓽ ꓡꓱꓸ ꓧꓳ ꓕꓳ ꓪ ꓓꓳ ꓬꓰ ꓐꓷ ꓬꓰ ꓗꓷ ꓢ ꓠꓹ ꓟ ꓐꓱ ꓬꓰ ꓪꓴꓸ ꓬꓰ ꓪ꓿ ꓮ ꓕꓯ ꓥꓪ ꓠꓯ ꓠꓬꓲ ꓮꓲ ꓮꓳ ꓔ ꓓꓻ ꓐꓽ ꓦ ꓒꓳꓹ ꓟꓽ ꓮꓳ ꓢ ꓔ ꓳ ꓮꓳ ꓗ ꓗ ꓠꓹ ꓟ ꓟꓽ ꓮꓳ ꓒꓳꓹ ꓬꓯꓼ ꓚꓳ ꓠꓯ ꓳ ꓬꓯꓼ ꓚꓳ ꓠꓯ ꓢꓶ ꓐꓽ ꓗꓷ ꓗ ꓟꓶ ꓣꓳ ꓑꓯꓹ ꓬꓲ ꓡ ꓟ ꓐꓽ ꓠꓬꓲ ꓒꓬꓽ ꓟꓳꓸ ꓡꓰ ꓪꓴꓽ ꓬꓰ꓿ ꓮ ꓕꓯ ꓥ ꓐꓳ ꓥꓪ ꓬꓰ ꓕꓳ ꓐꓳ ꓥ ꓕꓲ ꓡꓳ ꓚꓱꓹ ꓗꓷ ꓟꓯꓸ ꓓꓯ ꓟꓽ ꓮꓽ ꓐꓽ ꓮꓽ ꓠꓬꓲ ꓫꓵ ꓟ ꓥ ꓟꓯꓸ ꓛꓬ ꓛꓳ ꓘꓳ ꓒꓲ ꓟꓯꓸ ꓛꓬ ꓛꓳ ꓘꓳ ꓒꓳꓹ ꓒ ꓬꓰ-ꓢꓴ ꓠꓽ ꓒꓳꓹ ꓟ ꓚꓱꓹ ꓗꓷ ꓒꓲ ꓒꓳꓹ ꓬꓰ ꓐꓳ ꓡꓱ ꓒ ꓬꓰ-ꓢꓴ ꓦꓬꓼ ꓒꓲ ꓩ ꓒ ꓬꓰ-ꓢꓴ ꓡ ꓘꓳ ꓡ ꓒꓳꓹ ꓒ ꓬꓰ-ꓢꓴ ꓑꓯꓹ ꓒ ꓒꓴ ꓛꓬ ꓦꓬꓼ ꓣꓳ ꓬꓲ ꓟꓽ ꓙꓲ ꓧꓹ ꓫꓵ ꓟꓽ ꓘꓳ ꓪꓴ-ꓢ ꓢꓲꓽ ꓦꓬꓼ ꓟ ꓦ ꓬꓲ ꓔꓯ ꓟꓽ ꓛꓲ ꓩꓴ ꓡꓯꓼ ꓫꓵ ꓗꓸ ꓔꓬ ꓪꓴꓸ ꓗꓪ ꓟꓽ ꓥ꓿ ꓮꓸ ꓫꓵ ꓐꓳ ꓡ ꓥꓪ ꓡꓯ ꓗꓷ ꓗ ꓚꓳ ꓥꓪ ꓞꓲ ꓠꓬꓲ ꓘꓳ ꓙꓳ ꓔꓯ ꓬꓲ ꓕꓲ ꓘꓶꓻ ꓪ ꓠꓯ ꓟꓳꓻ ꓪ ꓪ ꓢꓴ ꓔꓲ ꓕꓲ ꓦꓬꓼ ꓟꓴ ꓢ ꓘꓪ ꓢꓲ ꓞꓲ ꓐꓳ ꓕꓳ ꓟꓸ ꓖꓶ ꓟ ꓬꓳ-ꓦ ꓕꓳ ꓶ ꓢ ꓕꓱ ꓞꓲ ꓞꓳ ꓝꓲ ꓟ ꓥꓪ ꓡꓰ ꓢꓴ ꓥꓪ ꓙꓲ ꓙꓲ ꓛꓱꓽ ꓟ ꓗꓴ ꓬꓰ ꓜꓴ ꓟ ꓩꓴ ꓟ ꓥꓪ ꓦꓲ ꓗꓪ ꓙꓬ ꓥꓪ ꓠꓴ ꓐꓹ ꓔꓯ ꓐꓯ ꓟꓸ ꓒ ꓪ ꓔꓯ ꓕꓲ ꓟ ꓕꓽ ꓙꓲ ꓥ ꓕꓲ ꓟ ꓒꓲ ꓬꓰ ꓟ ꓖꓶ ꓜꓽ ꓪ ꓠꓯ ꓗꓷ ꓡꓰ ꓒꓲ ꓬꓰ ꓟ ꓖꓶ ꓠꓴ ꓕꓲ ꓟ ꓞꓲ ꓕꓲ ꓟ ꓞꓲ ꓖꓶ ꓜꓽ ꓪ ꓐꓯ꓿ ꓞꓳ ꓟꓽ ꓔꓯ ꓙꓵꓻ ꓟꓽ ꓠ ꓠꓹ ꓗꓸ ꓠꓯ ꓒꓳꓽ ꓖꓲ ꓟ ꓢ ꓘꓳꓼ ꓣꓳ ꓟꓲ ꓓꓰ ꓟꓽ ꓓ ꓣꓳ ꓐꓯˍ ꓟ ꓠꓲꓹ ꓟ ꓪ ꓡꓯꓼ ꓫꓵ ꓗꓸ ꓠꓬ 1977 ꓘꓳꓼ ꓡꓰ ꓥꓪ ꓦ ꓡꓱ ꓡꓳ꓿ ꓖꓳ ꓡꓱ ꓥ ꓟꓲ ꓢ ꓡꓰ ꓘꓳꓼ ꓛꓲ ꓟ ꓠꓯ ꓡꓯꓼ ꓫꓵ ꓶꓸ ꓪꓴ ꓔꓬ ꓪꓴ-ꓢ ꓐꓯ ꓘꓶꓽ ꓐꓰ ꓣꓳ ꓔꓲ ꓛꓬ ꓓꓵꓽ ꓙꓽ ꓟ ꓢꓴ ꓟꓸ ꓔ ꓟ ꓟꓲ ꓠꓯ ꓗꓪ ꓟꓸ ꓔ ꓟ ꓖꓳ ꓟ ꓕꓲ ꓡꓯ ꓠꓴ ꓛꓳꓽ ꓒꓯꓹ ꓕꓲ ꓪꓽ ꓪꓽ ꓬꓲ ꓙꓳˍ ꓕꓯ ꓠꓴ ꓮꓸ ꓫꓵ ꓪꓽ ꓟ ꓕꓽ ꓓꓵꓽ ꓙꓽ꓿ ꓠꓴ ꓬꓲ ꓮꓸ ꓫꓵ ꓖꓶˍ꓾ ꓠꓴ ꓗꓽ ꓙꓳˍ ꓟ ꓮꓸ ꓫꓵ ꓥ꓿ ꓠꓴ ꓛꓲ ꓟꓽ ꓗꓪ ꓚꓳ ꓗꓳ ꓔꓯ ꓪ ꓕꓲ ꓙ ꓖꓴ ꓡꓳ ꓟꓯꓼ ꓜꓲꓽ ꓡꓰ ꓠꓴ ꓗꓪ ꓛꓳꓽ ꓒꓯꓹ ꓐꓳ ꓗꓪ ꓕꓲ ꓘꓶꓹ ꓟꓽ ꓙꓳ ꓟꓯꓼ ꓠꓴ ꓖ ꓟꓽ ꓙꓳ ꓟꓽ ꓥ꓿ ꓮ ꓡꓲ ꓥ ꓟꓲ ꓑꓶꓸ ꓟꓽ ꓥ ꓕꓲ ꓑꓶꓸ ꓧꓪ ꓬꓰ ꓬꓲ ꓫꓵꓸ ꓔꓲ ꓫꓵꓸ ꓗꓷ ꓠꓹ ꓟ ꓠꓴ ꓓꓵꓽ ꓙꓽ ꓠ ꓔ ꓟꓽ ꓥ꓿ ꓓꓵꓽ ꓙꓽ ꓙꓳˍ ꓟꓽ ꓓꓵꓽ ꓙꓽ ꓙꓳˍ꓿ ꓦ ꓡꓱ ꓡ ꓝꓲ ꓢꓲ ꓠꓬ ꓣꓳ ꓟꓽ ꓥ꓿ ꓣꓳ ꓮ ꓟ ꓔꓯ ꓦ ꓡꓱ ꓝꓲ ꓝꓲ ꓐ ꓡ꓿ ꓕꓲ ꓙꓳ ꓗꓷ ꓚꓬ ꓚꓬ ꓙꓱꓽ ꓢꓲ ꓠꓴ ꓦ ꓡꓯ ꓟꓽ ꓦ ꓡꓯ꓾ ꓦ ꓡꓯ ꓟꓽ ꓦ ꓡꓯ ꓬꓰ ꓟꓽ ꓠ꓿ ꓖꓳ ꓡꓱ ꓥ ꓟꓲ ꓪꓴ-ꓢ ꓐꓯ ꓘꓶꓽ ꓠꓬ ꓬꓲ ꓫꓵꓸ ꓫꓵꓸ ꓗꓷ ꓕꓯ ꓬꓲ ꓠꓲꓹ ꓟ ꓗꓪ ꓣꓱꓽ ꓡ ꓟꓽ ꓣꓱꓽ ꓡ꓿ ꓪꓴ-ꓢ ꓬꓲ ꓔꓯ ꓢꓲꓽ ꓫꓬ ꓟ ꓮ ꓕꓽ ꓟ ꓡꓯꓼ ꓫꓵ ꓗꓸ ꓟꓽ ꓗꓸ꓿ ꓮ ꓡꓲ ꓥ ꓟꓲ ꓡꓲ ꓟꓽ ꓓ꓿ ꓖꓳ ꓡꓱ ꓥ ꓟꓲ ꓣꓳ ꓗꓳ ꓡꓳ ꓗꓪ ꓣꓳ ꓢꓲ ꓒꓽ ꓬꓰ-ꓢꓴ ꓔꓯ ꓟꓽ ꓔꓯ ꓢꓴ꓿ ꓢꓲ ꓒꓽ ꓬꓰ-ꓢꓴ ꓢ-ꓟ-ꓡꓲ ꓟꓵꓽ ꓗꓪ ꓚꓳ ꓬꓰ ꓢꓲ ꓠꓲ ꓗꓪ ꓮ ꓡꓲ ꓐꓯ ꓬ-ꓗꓴ ꓬꓲꓻ ꓙꓬ ꓘꓴ ꓒ ꓕꓲ ꓪꓽ ꓠꓬꓲ ꓔ ꓔꓬ ꓤ ꓟꓶ ꓤ ꓕꓲ ꓪꓽ ꓓꓳ ꓡ꓿ ꓮ ꓟꓬ ꓙꓲ ꓕꓯ ꓓꓳ ꓡ ꓐꓯ ꓟꓳꓼ ꓡꓳ ꓕꓲ ꓟꓳꓼ ꓡꓳ ꓕꓲ ꓟꓳꓼ ꓡꓳ ꓘꓶꓽ ꓓꓳ ꓡ ꓢꓴ ꓠꓬ ꓬꓲ ꓖ ꓙꓳˍ ꓟꓽ ꓙꓳ꓿ ꓐꓳ ꓗꓷ ꓔꓲ ꓠꓬ ꓤ ꓟꓶ ꓡꓯꓸ ꓠꓬ ꓠꓯꓼ ꓠꓯꓼ ꓙꓬ ꓓꓽ ꓡ꓿ ꓖꓳ ꓟ ꓪꓴ ꓟꓯꓸ ꓮ ꓟꓬ ꓟꓳꓸ ꓕꓯ ꓮ ꓠꓬ ꓙꓲ ꓕꓯ ꓙꓬ ꓓꓽ ꓡ ꓐꓯ ꓕꓲ ꓟꓳꓼ ꓡꓳ ꓕꓯ ꓬꓲ ꓓꓵꓽ ꓙꓽ ꓔ ꓟꓬ ꓟꓽ ꓟꓽ ꓔꓬ ꓐꓯ ꓥ꓿ ꓥꓪ ꓕꓲ ꓟ ꓡꓯꓽ ꓡꓯ ꓥ ꓗꓹ ꓗꓹ ꓘꓳ ꓘꓳ ꓙꓬ ꓓꓽ ꓠꓹ ꓟ ꓡꓺꓳ ꓫꓵ꓿ ꓖꓳ ꓡꓱ ꓥ ꓟꓲ ꓡ ꓕꓯ ꓮ ꓟ ꓔꓯ ꓘꓰꓻ ꓕꓯ ꓪꓳ꓿ ꓬꓰ-ꓢꓴ꓾ ꓬꓰ-ꓢꓴ ꓠꓬ ꓮꓸ ꓫꓵ ꓡ ꓞꓳ꓾ ꓬꓴ-ꓔ ꓡ ꓞꓳ꓾ ꓢ-ꓟ-ꓡꓲ ꓡ ꓞꓳ ꓔꓯ ꓙꓻ ꓡꓯꓽ ꓘꓳ ꓟ ꓠꓽ ꓢꓴ ꓕꓲ ꓣꓳ ꓔꓯ ꓜꓲ ꓡꓯꓽ ꓘꓳ ꓖꓳ꓿ ꓖꓳ ꓡꓱ ꓥ ꓟꓲ ꓬꓲ ꓜꓲ ꓡꓯꓽ ꓘꓳ ꓟ ꓗꓪ ꓐꓰ ꓬꓲ ꓐꓱ ꓶ ꓕꓲ ꓞꓲꓼ ꓕꓲ ꓑ ꓢꓯꓼ ꓟꓬ ꓡꓶꓸ ꓬꓰ ꓓꓴ ꓒꓬꓱꓼ ꓡꓺꓳ꓿ ꓥ ꓮꓸ ꓫꓵ ꓑꓳꓸ ꓔ ꓬꓲ ꓠꓬ ꓬꓲꓻ ꓙꓬ ꓓꓽ ꓡ꓾ ꓓꓳ ꓕꓯ ꓢꓲꓽ ꓟ ꓬꓲꓻ ꓙꓬ ꓓꓽ ꓡ꓿ ꓖꓳ ꓡꓱ ꓥ ꓟꓲ ꓕꓲ ꓧꓪꓹ ꓡ ꓕꓯ ꓠꓬ ꓮꓸ ꓫꓵ ꓔꓯ ꓮꓸ ꓫꓵ ꓬꓲꓻ ꓙꓬ ꓪꓰ ꓬꓰ꓿ ꓢꓯꓼ ꓟꓬ ꓬꓲꓻ ꓙꓬ꓿ ꓡꓲ ꓟ ꓞꓲ ꓢꓲ ꓒꓽ ꓬꓰ-ꓢꓴ ꓡꓰ ꓐꓯ ꓠꓴ ꓥꓪ ꓖꓶˍ ꓟ ꓢꓯꓼ ꓟꓬ ꓬꓲꓻ ꓙꓬ ꓓꓳꓻˍ ꓕꓯ ꓠꓬ ꓠꓴ ꓠꓯꓸꓼ ꓗꓪ ꓮꓸ ꓫꓵ ꓒꓬꓱꓼ ꓡ ꓐꓯ꓿ ꓢꓲ ꓢꓯꓼ ꓟꓬ ꓬꓲꓻ ꓙꓬ ꓔꓴ ꓔꓴ ꓡ ꓡꓳ ꓐꓯ꓿ ꓪ ꓕꓯ ꓚꓵ ꓚꓵ ꓤ ꓟꓶ ꓤ ꓕꓯ ꓟ ꓬꓲ ꓡ ꓞꓳ ꓣꓳ ꓟ ꓗꓪ ꓡꓰ ꓔ ꓥꓪ ꓣꓳ꓿ ꓮ ꓟꓬ ꓕꓽ ꓐꓯ ꓥꓪ ꓣꓳ꓿ ꓮ ꓟꓶ ꓙꓳˍ ꓟ ꓕꓲ ꓣꓳ ꓟ ꓔꓯ ꓬꓲ ꓔꓯ ꓟ ꓥ ꓟ ꓥ꓿ ꓬꓲ ꓕꓽ ꓐꓬ ꓟꓽ ꓓꓶꓽ ꓔ ꓫꓵꓽ ꓕꓲ ꓣꓳ ꓐꓯ ꓘꓽ ꓘꓰꓽ ꓟꓽ ꓫꓬꓹ ꓔ ꓟ ꓕꓲ ꓣꓳ ꓥ ꓢꓲ ꓙꓳ꓿ ꓒꓬꓹ ꓢꓲ ꓒꓽ ꓬꓰ-ꓢꓴ ꓮꓽ ꓙꓵ ꓢꓷꓸˍ ꓟꓽ ꓢꓷꓸˍ꓿ ꓪꓲ-ꓓꓲ-ꓳ ꓓꓵꓽ ꓟ ꓪꓰ ꓗꓪ ꓔ ꓟꓸ ꓖꓶ ꓡ ꓕꓯ ꓤ ꓟꓶ ꓤ ꓡꓰ ꓐꓯ ꓓꓴ ꓟꓽ ꓙꓳ꓿ ꓟꓽ ꓥ ꓫꓵꓸ ꓐꓯ ꓓꓴ ꓟꓽ ꓙꓳ꓿ ꓮꓽ ꓙꓵ ꓖꓳ ꓑꓳꓸ ꓓꓴ ꓬꓲ ꓠꓬ ꓓꓵꓽ ꓙꓽ ꓮ ꓡꓲ ꓢꓲ ꓠꓲ ꓠꓽ ꓟꓽ ꓠ ꓠꓹ ꓬꓲ ꓞꓳ ꓘꓹ ꓖꓰ ꓢꓲ ꓠꓲ ꓕꓱ ꓥꓪ ꓔꓯ ꓞꓲꓼ ꓡꓲ ꓟꓶꓽ ꓡꓲ ꓢꓷꓸ ꓢꓴ ꓕꓲ ꓣꓳ ꓔꓯ ꓜꓲꓼ ꓧꓳ꓿ ꓕꓱ ꓟ ꓠꓬ ꓕ ꓑ ꓔ ꓫꓵꓽ ꓡ ꓞꓳ ꓟꓽ ꓥ꓾ ꓕꓱ ꓟ ꓠꓬ ꓮꓸ ꓫꓵ ꓥ ꓐꓯ ꓟꓲ-ꓢ-ꓬ꓿ ꓪ ꓐꓳ ꓕꓲ ꓘꓹ ꓕꓲ ꓡꓱ ꓔꓯ ꓮ ꓟ ꓠꓲ ꓧꓳꓽ ꓓꓳ ꓬꓰ ꓕꓲ ꓗꓪ ꓢ-ꓟꓷ-ꓡꓲ ꓤ ꓟꓶ ꓤ ꓮꓽ ꓢꓳ ꓐꓯ ꓡꓰ ꓥꓪ ꓙꓳ ꓮ ꓟꓶ ꓙꓳˍ ꓟ ꓣꓳ ꓟ ꓬꓲ ꓐ ꓘꓽ ꓘꓰꓽ ꓟꓽ ꓙꓳˍ ꓢꓲ ꓠꓴ ꓮꓽ ꓙꓵ ꓕꓲ ꓘꓹ ꓡꓱ ꓔꓯ ꓧꓳꓽ ꓓꓳ ꓡ ꓐ ꓡ꓿ ꓖꓳ ꓟ ꓫꓱ ꓫꓱ ꓣꓳ ꓢꓲ ꓒꓽ ꓬꓰ-ꓢꓴ ꓔꓯ ꓔꓯ ꓢꓳ ꓠ ꓔ ꓟ ꓠꓬ ꓣꓳ ꓬꓲ ꓠꓯꓸꓼ ꓗꓪ ꓔꓬ ꓕꓯ ꓠꓬ ꓣꓳ ꓖꓶ ꓠꓲꓹ ꓪꓴꓽ ꓠ ꓔ ꓟꓽ ꓠꓲꓹ ꓪꓴꓽ ꓠ ꓔ꓾ ꓠꓲꓹ ꓪꓴꓽ ꓠ ꓔ꓿ ꓮꓸ ꓫꓵ ꓐꓴ ꓡ ꓫꓬꓼ ꓪꓽ ꓕꓯ ꓟ ꓠꓬ ꓣꓳ ꓔꓯ ꓟ ꓟꓽ ꓥ ꓟ ꓗꓪ ꓐꓰ ꓡ꓿ ꓣꓳ ꓠꓬ ꓫꓵꓽ ꓟꓲ ꓓꓳꓹ ꓧꓪ ꓓꓴ ꓟꓽ ꓙꓳ꓿ ꓣꓳ ꓟꓲ ꓓꓳꓹ ꓮꓸ ꓫꓵ ꓟꓽ ꓙꓳ꓾ ꓣꓳ ꓢꓯꓼ ꓪꓽ ꓮꓸ ꓫꓵ ꓟꓽ ꓙꓳ꓿ ꓖꓳ ꓡꓱ ꓥ ꓟꓲ ꓣꓳ ꓢꓲ ꓒꓽ ꓬꓰ-ꓢꓴ ꓠꓯꓸꓼ ꓗꓪ ꓔꓬ ꓟ ꓑꓶꓸ ꓓꓴ ꓬꓲ ꓣꓳ ꓔꓯ ꓮꓸ ꓫꓵ ꓖꓶ ꓔ꓿ ꓢꓯꓼ ꓪꓽ ꓮꓽ ꓙꓵ ꓣꓳ ꓔꓯ ꓖꓶ ꓔ ꓡꓳ꓿ ꓬꓲ ꓗꓳ ꓒꓬꓱꓽ ꓟ ꓣꓳ ꓔꓯ ꓖꓶ ꓔ ꓡꓳ꓿ ꓬꓲ ꓙꓽ ꓗꓴꓸ ꓠꓲꓹ ꓓꓵꓽ ꓙꓽ ꓟꓶˍ ꓟ ꓙꓵꓽ ꓢꓯꓼ ꓣꓳ ꓔꓯ ꓖꓶ ꓔ ꓡꓳ꓿ ꓥ ꓟ ꓥ꓾ ꓥ ꓡꓳ꓿ ꓖꓳ ꓑꓳꓸ ꓓꓴ ꓫꓵꓽ ꓤ ꓧꓪ ꓤ ꓐꓴ ꓣꓳ ꓮ ꓟꓶ ꓓꓵꓽ ꓙꓽ ꓠ ꓔ ꓟ ꓣꓳ ꓕꓯ ꓟꓵꓽ ꓗꓪ ꓶꓼ ꓓꓳ ꓫꓱꓹ ꓓꓳ ꓕꓯ ꓟꓵꓽ ꓗꓪ ꓓꓵꓽ ꓡ ꓟ ꓟꓬ ꓘꓳ ꓙꓳˍ ꓐꓯ ꓠꓽ ꓢꓲ ꓓꓵꓽ ꓙꓽ ꓠꓬ ꓮ ꓟꓬ ꓘꓳ ꓫꓵ ꓙꓳ꓿ 190 ꓙꓳ꓿ 293 ꓘꓳ ꓙꓳ ꓙꓳ ꓶꓼ ꓓꓳ ꓫꓱꓹ ꓓꓳ ꓕꓱ ꓟ ꓓꓵꓽ ꓡ ꓟ ꓣꓳ ꓡꓰ ꓢꓴ ꓓꓵꓽ ꓡ ꓟ ꓥ ꓠꓬ ꓙꓳ ꓐꓶꓻ ꓒ ꓕꓯ ꓗꓪ ꓓꓵꓽ ꓡ ꓟ꓿ ꓖꓳ ꓡꓱ ꓥ ꓟꓲ ꓮ ꓡꓲ ꓗꓷ ꓡꓰ ꓕꓯ ꓟꓵꓽ ꓗꓪ ꓓꓵꓽ ꓡ ꓕꓯ ꓠꓬ ꓓꓵꓽ ꓡ ꓗꓷ ꓟ ꓦ ꓡꓱ ꓢꓴ ꓐꓴ ꓠꓬ ꓮ ꓡꓲ ꓗꓷ ꓡꓰ ꓬꓲ ꓪꓽ ꓠꓬ ꓢꓲ ꓒꓽ ꓬꓰ-ꓢꓴ ꓔꓯ ꓙꓻ ꓡꓯꓽ ꓘꓳ ꓟꓽ ꓙꓻ ꓡꓯꓽ ꓘꓳ ꓔꓬ꓿ ꓮꓽ ꓟ ꓔꓯ ꓓꓵꓽ ꓡ ꓡꓯꓽ ꓗꓪ ꓟꓶꓽ ꓬꓰ ꓥ꓿ ꓢꓲ ꓒꓽ ꓬꓰ-ꓢꓴ ꓔꓯ ꓟꓽ ꓔꓯꓺ ꓢꓳ ꓔꓬ ꓥ꓿ ꓢꓲ ꓒꓽ ꓬꓰ-ꓢꓴ ꓔꓯ ꓟꓽ ꓔꓯꓺ ꓢꓳ ꓔꓬ꓿ ꓕꓯ ꓟꓵꓽ ꓠꓬ ꓟꓸ ꓒ ꓠꓬ ꓟꓬꓽ ꓥꓳ꓿ ꓟꓸ ꓒ ꓡꓰ ꓟꓽ ꓞꓲ ꓬꓲ ꓪꓽ ꓠꓬ ꓮꓸ ꓫꓵ ꓣꓱꓽ ꓠꓲꓹ ꓫꓵ ꓢ ꓢ ꓠꓹ ꓚꓬꓴ꓾ ꓢ ꓢ ꓠꓹ ꓚꓬꓴ꓾ ꓟꓸ ꓒ ꓓꓽ ꓟ ꓬꓲ ꓐꓰ ꓛꓲ ꓖꓶ ꓕ ꓟ ꓔ ꓐꓰ ꓛꓲ ꓟꓽ ꓖꓪ ꓕꓲ ꓫꓵ ꓟ ꓥ ꓐꓰ ꓛꓲ ꓫꓸ ꓡ ꓟ ꓖꓪ ꓠꓲꓹ ꓫꓵ ꓙꓲ ꓪ ꓟ ꓗꓷ ꓠꓱ ꓖꓳ ꓟ ꓗꓪ ꓐꓰ ꓢꓲ ꓒꓽ ꓬꓰ-ꓢꓴ ꓔꓯ ꓔꓯ ꓢꓳ ꓠꓹ ꓕꓱ ꓟ ꓢꓲ ꓒꓽ ꓬꓰ-ꓢꓴ ꓬꓲ ꓟꓲ ꓠꓯ ꓗꓪ ꓔꓯ ꓡꓰ ꓐꓰ ꓛꓲ ꓢ ꓡ ꓟ ꓖꓪ ꓚꓳ ꓔꓬ꓿ ꓟꓸ ꓒ ꓓꓽ ꓟꓳ ꓠꓴ ꓗ ꓒꓳ ꓫꓬ ꓠꓬꓲ ꓔ ꓐꓯ ꓟ ꓙꓳ ꓬꓰ ꓡ꓿ ꓬꓲ ꓟꓽ ꓙꓲ ꓧꓶ ꓔꓯ ꓡ ꓞꓳ ꓡ ꓬꓲ ꓔꓯ ꓕꓱ ꓡꓱ ꓠꓬꓲ ꓔ ꓖꓴ ꓙꓽ ꓖꓶ ꓠꓲ ꓗꓳ ꓒꓬꓱ ꓙꓳ ꓙꓳ ꓠꓬꓲ ꓟꓽ ꓥ ꓶꓻ ꓗꓷ ꓦꓲ ꓔꓯ ꓒꓲ ꓢꓯꓼ ꓗꓷ ꓠꓬꓲ ꓕꓱ ꓡꓱ ꓙꓳ ꓟꓽ ꓙꓳ꓿ ꓢꓲ ꓒꓽ ꓬꓰ-ꓢꓴ ꓠꓬ ꓬꓲ ꓔꓯ ꓟꓶꓽ ꓢꓲꓽ ꓢꓴ ꓮ ꓡꓲ ꓗꓪ ꓙꓳ ꓕꓯ ꓖꓳ ꓗꓪ ꓖꓬ ꓥ꓿ ꓬꓲ ꓮ ꓡꓲ ꓐꓯ ꓔ ꓠꓻ ꓢꓴ ꓒꓬꓽ ꓢꓴ ꓠꓬ ꓟꓽ ꓔꓯ ꓣꓱꓽ ꓬꓯꓼ ꓐꓯ꓿ ꓠꓯ ꓢꓲꓽ ꓢꓲ ꓒꓽ ꓔꓯ ꓣꓱꓽ ꓬꓯꓼ ꓐꓳ ꓖꓳ ꓟ ꓑꓶꓸ ꓓꓴ ꓬꓲ ꓠꓬ ꓟꓽ ꓓ ꓢꓴ ꓟꓽ ꓠꓵ ꓢꓴ ꓟꓽ ꓓ ꓫꓸ ꓟꓶ ꓤ ꓔꓯ ꓖꓪ ꓬꓲ ꓖꓬ ꓢꓴ ꓠꓲ ꓒꓲ ꓔꓳ ꓫꓵꓽ ꓔꓯ ꓬꓲ ꓖꓬ ꓖꓳ ꓟ ꓬꓲ ꓕꓲ ꓡꓯꓼ ꓣꓳ ꓡꓰ ꓣꓳ ꓡꓰ ꓫꓵꓽ ꓕꓲ ꓙꓳ ꓟ ꓥ꓿ ꓦ ꓡꓱ ꓢꓴ ꓕꓲ ꓐꓱ ꓐꓱ ꓠꓬ ꓡꓰ ꓗꓹ ꓐꓯ ꓬꓲ ꓡ ꓓꓽ ꓟꓽ ꓙꓳ ꓢꓴ ꓬꓲ ꓟꓽ ꓙ ꓗꓳ ꓥ꓿ ꓕꓱ ꓟ ꓘꓳ ꓓꓳ ꓡꓳ ꓐꓯ ꓬꓲ ꓟꓽ ꓙ ꓗꓳ ꓥ꓿ ꓗꓳ ꓟꓴ ꓠꓲ ꓡꓲ ꓢꓳ ꓗꓷ ꓡꓰ ꓟ ꓡꓯ ꓟ ꓥ ꓕꓱ ꓡꓱ ꓟ ꓗꓹ ꓬꓲ ꓦꓲ ꓒ ꓖꓲ ꓡ ꓕꓳ ꓦꓲ ꓚꓵ ꓟ ꓖꓪ ꓢꓲ ꓑꓱ ꓡ ꓖꓪ ꓕꓳ ꓖꓪ ꓢꓲ ꓡ ꓕꓯ ꓟ ꓖꓲ ꓑꓶ ꓠꓬꓲ ꓧꓪ ꓖꓲ ꓟ ꓑꓶ ꓡ ꓕꓯ ꓬꓰ ꓠꓬ ꓐꓲ ꓤ ꓘꓴ ꓣꓳ ꓫꓵ ꓟ ꓥ ꓡ ꓗꓹ ꓠꓹ ꓟ ꓣꓳ ꓡ ꓕꓳ ꓡ ꓢꓲ ꓩ ꓡ ꓕꓯ ꓟ ꓖꓲ ꓪ ꓡ ꓖꓲ ꓟ ꓑꓶ ꓡ꓿ ꓣꓳ ꓢꓲ ꓒꓽ ꓬꓰ-ꓢꓴ ꓔꓯ ꓔꓯ ꓢꓳ ꓔꓬ ꓠꓲꓹ ꓟꓲ ꓕꓱ ꓗꓪ ꓬꓲ ꓘꓰ ꓗꓷ ꓔꓬ ꓥꓳ꓿ ꓬꓲ ꓔꓯ ꓟꓬꓱ ꓓꓳꓽ ꓗꓷ ꓫꓵ ꓟ ꓥ꓿ ꓦ ꓗꓪ ꓟ ꓮ ꓬꓲ ꓚꓵ ꓮ ꓕꓯ ꓗꓷ ꓕꓲ ꓥꓳ ꓔ ꓡ ꓘꓳ ꓐ ꓡ ꓬꓲ ꓦꓬꓼ ꓖꓬ ꓡꓰ ꓣꓱꓽ ꓦꓬꓼ ꓔꓬ ꓡꓰ ꓥꓪ ꓦꓬꓼ ꓡ ꓡꓰ ꓬꓲ ꓦꓬꓼ ꓡꓰ ꓥꓳ ꓟ ꓥ꓿ ꓕꓱ ꓟ ꓦꓲ ꓠꓬꓲ ꓣꓳ ꓙ ꓡꓯꓽ ꓘꓳ ꓐ ꓡ ꓟ ꓥ꓿ ꓕꓲ ꓐꓱ ꓐꓱ ꓡ ꓣꓳ ꓣꓳ ꓔꓯ ꓔꓬ ꓕꓯ ꓕꓲ ꓫꓵ ꓗꓪ ꓬꓲ ꓦꓬꓼ ꓖꓰ ꓕꓯ ꓕꓲ ꓫꓵ ꓔ ꓟ ꓔ꓿ ꓬꓲ ꓦꓬꓼ ꓖꓰ ꓕꓯ ꓕꓯ ꓛꓬ ꓢꓲ ꓥ ꓕꓯ ꓬꓲ ꓪꓽ ꓜꓽ ꓜꓽ ꓔꓯ ꓠꓹ ꓬꓲ ꓢꓳ ꓟ ꓕꓳ ꓦꓴ ꓠꓬ ꓔꓯ ꓐꓯ ꓔꓯ ꓬꓲ ꓖ ꓟ ꓥ ꓟ ꓥ꓿ ꓟ ꓥ ꓡꓯ ꓕꓯ ꓟ ꓥꓪ ꓦꓬꓼ ꓡ ꓕꓯ ꓡ ꓝꓲ ꓔꓲ ꓠꓯ ꓘꓴ ꓟ ꓠꓴ ꓦꓬꓼ ꓡ ꓬꓰ ꓧꓪ ꓚ ꓔ ꓥꓪ ꓟ ꓘꓴ ꓕꓯ ꓬꓲ ꓖ ꓟ ꓙꓳ ꓟꓳ꓿ ꓖꓳ ꓡꓱ ꓟ ꓗꓹ ꓐꓳ ꓟ ꓕꓲ ꓡꓯ ꓣꓳ ꓡꓲ ꓢꓴ ꓗꓳ ꓡꓳ ꓗꓪ ꓥ ꓟꓲ ꓕꓱ ꓡꓱ ꓥꓳ꓿ ꓣꓳ ꓧꓶꓸ ꓕꓯ ꓣꓳ ꓞꓳ ꓙꓳˍ ꓟ ꓣꓳ ꓔꓬ ꓖꓴ ꓔꓬ ꓕꓯ ꓕꓲ ꓫꓵ ꓪ ꓕꓯ ꓣꓳ ꓕꓲ ꓫꓵ ꓟꓬ ꓡ ꓕꓯ ꓡꓰ ꓔ ꓦꓲ ꓒ ꓔꓬ ꓔꓬ ꓘꓴ ꓧꓪ ꓮ ꓟ ꓟꓬ ꓟ ꓞꓹ ꓟ ꓘꓴ ꓧꓪ ꓟ ꓩꓰ-ꓢꓲ-ꓐꓴ ꓗꓪ ꓡꓰ ꓙ ꓧꓪ ꓟ ꓬꓲ ꓑꓰꓹ ꓟ ꓟꓳ ꓧꓪ ꓔꓳ ꓚꓰꓽ ꓢꓯꓸ ꓚꓰꓽ ꓟ ꓘꓶ ꓟ ꓟꓳ ꓟ ꓥ꓿ ꓮ ꓐꓳ ꓩꓰ-ꓢꓲ-ꓐꓴ ꓗꓪ ꓙ ꓡꓯꓽ ꓘꓳ ꓟ ꓠꓬ ꓮ ꓡꓲ ꓐꓯ ꓔꓳ ꓚꓰꓽ ꓢꓯꓸ ꓚꓰꓽ ꓟ ꓡꓯ ꓘꓶ ꓟ ꓙ ꓧꓪ ꓞꓹ ꓐꓰ ꓞꓹ ꓙꓰ ꓞꓹ ꓐꓰ ꓞꓹ ꓡꓰ ꓖꓳ ꓪ ꓔꓯ ꓙ ꓡꓯꓽ ꓘꓳ ꓟ ꓬꓲ ꓚꓰꓽ ꓟ ꓓꓳ ꓡ ꓟ ꓓꓳ ꓡ꓿ ꓟꓲꓽ ꓦꓲ ꓗꓪ ꓐꓰ ꓙ ꓡꓯꓽ ꓘꓳ ꓮ ꓟꓶ ꓣꓳ ꓦ ꓡꓱ ꓢꓴ ꓗꓳ ꓡꓳ ꓗꓪ ꓣꓳ ꓦ ꓕꓲ ꓒꓳꓹ ꓗꓪ ꓐꓰ ꓠꓵꓻ ꓠꓲꓹ ꓕꓲ ꓒꓳꓹ ꓗꓪ ꓐꓰ ꓥ ꓙ ꓡꓯꓽ ꓘꓳ ꓟ ꓘꓶ ꓣꓱꓽ ꓬꓯꓼ ꓘꓶ ꓟꓶ ꓢ ꓟꓶ ꓟꓶ ꓢ ꓟꓶ ꓟꓶ ꓢ ꓮ ꓘꓶ ꓟꓶ ꓢ ꓡꓳ꓿ ꓮ ꓘꓶ ꓟꓶ ꓢ ꓡꓳ꓿ ꓣꓳ ꓕꓱ ꓟ ꓔꓯ ꓮ ꓘꓶ ꓟꓶ ꓢ ꓪ ꓕꓯ ꓕꓱ ꓗꓪ ꓡꓰ ꓐꓯ ꓢꓲ ꓒꓽ ꓬꓰ-ꓢꓴ ꓔꓯ ꓔꓯ ꓢꓳ ꓝꓲ ꓓꓴ ꓒꓳ-ꓡꓳ ꓡꓰ ꓐꓯ ꓬꓲꓼ ꓤ ꓠꓬꓲ ꓤ ꓐꓴ ꓥꓪ ꓢꓲ ꓒꓽ ꓬꓰ-ꓢꓴ ꓔꓯ ꓔꓯ ꓢꓳ ꓟ ꓡꓰ ꓐꓰ ꓠꓴ ꓥ ꓟꓲ ꓥꓪ ꓔꓯ ꓡꓰ ꓐꓯ ꓔꓯ ꓢꓳ ꓡꓯ꓿ ꓮ ꓟꓶ ꓣꓳ ꓖꓳ ꓡꓱ ꓐꓯ ꓑꓶꓸ ꓢꓴ ꓙꓳ ꓐꓯ ꓑꓶꓸ ꓢꓴ ꓙꓳ ꓟꓽ ꓙꓳ꓿ ꓙꓳ ꓡ ꓠ ꓔ ꓣꓳ ꓡꓯꓼ ꓫꓵ ꓔꓯ ꓢꓳ ꓢꓲ ꓒꓽ ꓬꓰ-ꓢꓴ ꓔꓯ ꓠꓴ ꓐꓯ ꓡꓰ ꓥ ꓟꓽ ꓐꓯ ꓡꓰ ꓥ ꓔꓯ ꓢꓳ ꓢꓴ ꓙꓳ ꓟꓽ ꓙꓳ ꓠꓴ ꓔꓯ ꓠꓴ ꓟꓽ ꓙꓲ ꓟ ꓬꓰ ꓡꓰ ꓟꓽ ꓙꓲ ꓟ ꓔꓯ ꓢꓳ ꓢꓴ ꓙꓳ ꓟꓽ ꓙꓳ꓿ ꓔꓯ ꓢꓳ ꓢꓴ ꓙꓳ꓿ ꓘꓶ ꓐꓯ ꓟꓽ ꓛꓵ ꓥ ꓬꓲ ꓔꓯ ꓢꓳ ꓢꓴ ꓙꓳ꓿ ꓐꓴ ꓢꓴ ꓔꓯ ꓗꓷ ꓞꓳ ꓐꓴ ꓔꓯ ꓢꓳ ꓟꓽ ꓔꓯ ꓢꓳ꓿ ꓬꓲ ꓡꓰ ꓟꓽ ꓬꓰ ꓬꓰ ꓪ ꓜꓽ ꓫꓵꓽ ꓥꓪ ꓟꓽ ꓬꓰ ꓬꓰ ꓔꓲ ꓔꓯ ꓠꓬꓲ ꓞꓳ ꓐꓴ ꓙꓳ ꓟꓽ ꓙꓳ꓿ ꓟꓬꓽ ꓡ ꓟꓽ ꓟꓬꓽ ꓡ꓿ ꓞꓳ ꓐꓴ ꓟꓬꓽ ꓡ ꓪ꓿ ꓮ ꓟꓶ ꓤ ꓠꓱ ꓦꓬꓼ ꓠꓬꓲ ꓮ ꓟꓶ ꓟ ꓦꓬꓼ ꓠꓬꓲ ꓤ ꓠꓱ ꓐꓴ ꓔꓯ ꓡꓰ ꓐꓯ ꓥꓪ ꓐꓯ ꓓꓰꓳ꓿ ꓕꓯ ꓥꓪ ꓙꓳ พวกคุณเนี่ยเป็นคนที่มีบุญจริงๆ เกิดมาพ่อแม่ได้เลี้ยง ꓠꓴ ꓠꓬ ꓫꓵꓽ ꓧꓪꓸ ꓘꓹ ꓢꓲ ꓡꓰꓳ ꓟ ꓥ꓿ ꓮ ꓐꓽ ꓮ ꓟ ꓠꓴ ꓟꓳꓽ ꓡ ꓗꓪ ꓛꓲ ꓠꓴ ꓔꓯ ꓜꓻ ꓧꓪ ꓚ ꓶ ꓔꓬ ꓢꓲ ꓪꓴꓽ ꓜꓻ ꓕꓲ ꓡꓳꓽ ꓠꓴ ꓚꓬꓸ ꓟꓽ ꓗꓴꓸ꓾ ꓪꓴꓽ ꓒꓬꓽ ꓕꓲ ꓡꓳꓽ ꓠꓴ ꓚꓬꓸ ꓟꓽ ꓗꓴꓸ꓾ ꓮꓸ ꓬꓹ ꓩꓴ ꓕꓲ ꓟ ꓠꓴ ꓡꓱꓻ ꓟꓽ ꓗꓴꓸ꓿ อันนี้เป็นไง เป็นแบบอย่างที่ดีได้ไหม ความรับผิดชอบไม่มี ꓣꓳ ꓢꓲ ꓒꓽ ꓬꓰ-ꓢꓴ ꓔꓯ ꓔꓯ ꓢꓳꓸ ꓔꓯ ꓮꓽ ꓟ ꓔꓯ ꓔꓱꓹ ꓠꓬꓲ꓾ ꓣꓳ ꓒ ꓕꓲ ꓗꓪ ꓟꓸ ꓒ ꓔꓯ ꓔꓱꓹ ꓠꓬꓲ꓾ ꓣꓳ ꓒ ꓕꓲ ꓗꓪ ꓪꓽ ꓧꓳꓽ ꓘꓴ ꓒ ꓑ ꓔꓯ ꓔꓱꓹ ꓠꓬꓲ꓾ ꓣꓳ ꓒ ꓕꓲ ꓗꓪ ꓣꓳ ꓧꓶꓸ ꓕꓯ ꓦ ꓡꓱ ꓢꓴ ꓔꓯ ꓔꓱꓹ ꓠꓬꓲ꓾ ꓕꓱ ꓡꓱ ꓔꓱꓹ ꓠꓬꓲ ꓮꓽ ꓧꓳ ꓢꓲ ꓠꓯ ꓔꓯ ꓢꓳꓸ ꓧꓪ ꓟ ꓥ ꓥ ꓟ ꓥ꓿ ꓥꓪ ꓥ ꓟꓲ ꓥꓪ ꓔꓯ ꓕꓱ ꓡꓱ ꓠꓱꓹ ꓖꓶ ꓢꓴ ꓧꓳꓽ ꓙ ꓢꓴ ꓟꓽ ꓙꓳ ꓐꓯ ꓥꓪ ꓖꓶ ꓪꓴꓽ ꓡ ꓟꓽ ꓠ꓿ ꓠꓲꓹ ꓟꓲ ꓕꓱ ꓡꓱ ꓪꓴꓽ ꓡ ꓟ ꓠꓬ ꓣꓳ ꓗꓪ ꓟꓸ ꓟꓲ ꓢꓳ ꓦꓬꓼ ꓪꓴꓽ ꓣꓳ ꓪꓴꓽ ꓡ ꓟ ꓠꓽ ꓕꓱ ꓟ ꓡꓰ ꓢꓷꓸ ꓡ ꓡꓳ꓿ ꓕꓱ ꓟ ꓡꓰ ꓕꓱ ꓟ ꓡꓰ ꓢꓷꓸ ꓡ ꓡꓳ꓿ ꓖꓳ ꓡꓱ ꓥ ꓟꓲ ꓣꓳ ꓫꓱꓹ ꓡꓶꓸ ꓬꓰ ꓟ ꓡꓰ ꓗꓪ ꓐꓰ ꓢꓳꓸ ꓐꓯ ꓔꓯ ꓣꓳ ꓔꓯ ꓢꓳ ꓓꓴ ꓙꓳ ꓟ ꓗꓪ ꓐꓰ ꓣꓳ ꓢꓷꓸ ꓡ ꓡꓳ꓿ ꓖꓳ ꓟ ꓬꓲ ꓕꓲ ꓡꓯ ꓠꓬꓲꓸ ꓠꓬꓲ ꓣꓳ ꓟꓲꓽ ꓙꓳ ꓡꓳ꓿ ꓬꓲ ꓪꓴꓸ ꓠꓬ ꓡꓰ ꓗꓪ ꓥ ꓣꓳ ꓦꓲ ꓘꓴ ꓠꓯꓸꓼ ꓗꓪ ꓣꓳ ꓮꓸ ꓟꓲꓽ ꓔꓯ ꓟꓸ ꓢꓴ ꓟ ꓥ꓿ ꓥꓪ ꓬꓰ ꓟꓸ ꓟꓽ ꓗꓴꓸ ꓢ-ꓓꓯ ꓢꓲ ꓗꓴ ꓔꓯ ꓟꓸ ꓝꓲ ꓐꓯ ꓕꓯ ꓬꓲ ꓢꓷꓸ ꓡ꓿ ꓣꓳ ꓮ ꓟ ꓠꓬ ꓬꓲ ꓪꓴꓸ ꓣꓳ ꓮꓸ ꓟꓲꓽ ꓐꓴ ꓔꓯ ꓟꓸ ꓢꓴ꓾ ꓣꓳ ꓮ ꓟ ꓐꓴ ꓠꓬ ꓣꓳ ꓤ ꓐꓴ ꓔꓯ ꓟꓸ ꓢꓴ꓾ ꓮ ꓐ ꓥ ꓟꓲ ꓣꓳ ꓤ ꓔꓯ ꓟꓸ ꓢꓴ ꓥ ꓟ ꓥ꓾ ꓥ ꓟ ꓥ꓿ ꓕꓱ ꓟ ꓔꓯ ꓟꓽ ꓥ ꓐꓯ ꓕꓯ ꓠꓬ ꓟꓽ ꓓꓳ꓿ ꓣꓳ ꓘꓴ ꓣꓳ ꓞꓳ ꓗꓪ ꓥ ꓟꓲ ꓥꓳ꓾ ꓣꓳ ꓙꓲ-ꓢꓴ ꓢꓲ ꓤ ꓐꓴ ꓮꓽ ꓙꓵ ꓗꓳ ꓡꓳ ꓗꓪ ꓮꓽ ꓙꓵ ꓪꓴꓸ ꓗꓪ ꓣꓳ ꓐꓯ ꓛꓳ꓿ ꓣꓳ ꓕꓱ ꓡꓱ ꓟꓽ ꓬꓰ ꓐꓯ ꓠꓬ ꓣꓳ ꓕꓲ ꓤꓶ ꓒꓲꓼ ꓣꓳ꓾ ꓣꓳ ꓤ ꓡꓱ ꓪꓴꓸ ꓒꓲꓼ ꓣꓳ꓿ ꓪꓴ-ꓢ ꓠꓬ ꓬꓲ ꓡꓲ ꓑꓸ ꓟꓽ ꓙꓳ꓾ ꓬꓲ ꓡꓲ ꓑꓸ ꓙꓳ꓿ ꓕꓲ ꓣꓳ ꓡꓰ ꓕꓲ ꓣꓳ ꓮꓽ ꓟ ꓟꓲ ꓫꓬꓹ ꓦꓵ ꓠ ꓔ꓾ ꓬꓲ ꓚꓲ ꓛꓬ ꓢꓲ ꓒꓽ ꓬꓰ-ꓢꓴ ꓔꓯ ꓢꓷꓸ ꓠ ꓔ꓾ ꓬꓲ ꓚꓲ ꓛꓬ ꓢꓲ ꓒꓽ ꓬꓰ-ꓢꓴ ꓔꓯ ꓙꓶꓸ ꓠ ꓔ꓾ ꓬꓲ ꓚꓲ ꓛꓬ ꓢꓲ ꓒꓽ ꓬꓰ-ꓢꓴ ꓟꓲꓽ ꓙꓬ ꓗꓪ ꓓꓵꓽ ꓙꓽ ꓒꓳꓹ ꓬꓲꓼ ꓡ ꓠ ꓔ꓾ ꓢꓯꓼ ꓟꓬ ꓬꓲ ꓫꓵꓽ ꓘꓴ ꓣꓴ ꓠ ꓔ꓾ ꓮꓽ ꓐꓽ ꓟ ꓬꓲ ꓛꓲ ꓬꓰ ꓟꓽ ꓐ ꓡ꓾ ꓬꓲ ꓔꓯ ꓟꓸ ꓖꓶ ꓠ ꓔ꓿ ꓕꓱ ꓟ ꓠꓬ ꓣꓳ ꓦꓲ ꓘꓴꓽ ꓠꓯꓸꓼ ꓗꓪ ꓣꓳ ꓮ ꓐꓽ ꓟ ꓬꓰ-ꓢꓴ ꓘꓪ ꓟꓸ ꓒꓲꓽ ꓛꓳ ꓙꓳ ꓠ ꓔ꓿ ꓥ ꓟꓽ ꓥ꓾ ꓘꓪ ꓟꓸ ꓒꓲꓽ ꓛꓳ ꓕꓱ ꓟ ꓙꓳ ꓠ ꓔ꓿ ꓥꓪ ꓤ ꓠꓱ ꓟꓽ ꓧ ꓕꓯ ꓥꓪ ꓟ ꓔꓯ ꓓꓰꓽ ꓙ ꓓꓰꓽ ꓚꓪ ꓟꓸ ꓒ ꓘꓴ ꓞꓳ ꓟꓸ ꓒ ꓟꓽ ꓧ ꓐꓯ ꓔ꓿ ꓟꓽ ꓥ꓾ ꓥꓪ ꓘꓪ ꓟꓸ ꓒꓲꓽ ꓛꓳ ꓥꓪ ꓶꓻ ꓥ꓿ ꓬꓲ ꓪꓴꓸ ꓬꓲ ꓔꓯ ꓟꓸ ꓣꓳ ꓢꓴ ꓟꓽ ꓥ꓿ ꓕꓲ-ꓟꓳ-ꓕꓲ-ꓪꓴ ꓔꓯ ꓝꓲ ꓓꓴ ꓒꓳ-ꓡꓳ ꓡꓰ ꓐꓯ ꓖꓶ꓾ ꓕꓲ-ꓟꓳ-ꓕꓲ-ꓪꓴ꓾ ꓠꓴ ꓮꓸ ꓤ ꓔꓯ ꓠꓴ ꓝꓲ ꓟꓶ꓾ ꓠꓴ ꓟꓸ ꓟ ꓔꓯ ꓠꓴ ꓝꓲ ꓟꓶ꓾ ꓠꓴ ꓟꓸ ꓟ ꓐꓰ ꓠꓴ ꓮꓸ ꓬꓯꓼ ꓠꓴ ꓔꓯ ꓟꓸ ꓖꓶ ꓥ ꓐꓯ ꓕꓯ꓾ ꓬꓲ ꓒ ꓡꓯꓸ ꓟꓽ ꓐꓯ꓾ ꓬꓲ ꓮꓸ ꓟ ꓔꓲ ꓬꓲ ꓮꓸ ꓬꓯꓼ ꓥ ꓟꓽ ꓥ꓿ ꓖꓳ ꓟ ꓬꓲ ꓕꓲ ꓡꓯ ꓠꓲꓹ ꓟꓲ ꓥ ꓟꓲ ꓣꓳ ꓗꓳ ꓡꓳ ꓗꓪ ꓣꓳ ꓦ ꓡꓱ ꓢꓴ ꓗꓳ ꓡꓳ ꓗꓪ ꓘ-ꓡꓯ-ꓢꓲ ꓐꓯ ꓟ ꓫꓴꓹ ꓓꓽ ꓟ ꓙꓳ꓿ ꓮꓸ ꓫꓵ ꓐꓴ ꓓꓴ ꓣꓳ ꓦꓲ ꓘꓴ ꓠꓯꓸꓼ ꓗꓪ ꓣꓳ ꓟꓹ ꓟꓽ ꓐ ꓡ꓾ ꓣꓳ ꓟꓽ ꓟꓸ ꓔꓬ꓿ ꓪꓽ ꓙꓳ ꓪꓽ ꓐꓹ ꓖꓰ ꓬꓰ ꓪꓽ ꓗꓴ ꓦꓬꓼ ꓖꓰ ꓬꓰ ꓕꓲ ꓠꓽ ꓡꓰ ꓕꓲ ꓠꓽ ꓤ ꓟꓶ ꓡꓰ ꓟꓬ ꓤ ꓑ ꓤ ꓪꓽ ꓟꓽ ꓘꓴ ꓡ꓿ ꓬꓲ ꓙꓲ ꓟꓽ ꓙꓳ ꓕꓲ ꓐꓯ ꓬꓲ ꓙꓲ ꓟ ꓡꓰ ꓗꓪ ꓖꓰ ꓪꓳ꓿ ꓮ ꓬꓹ ꓕꓳ ꓗꓪ ꓖꓰ ꓪꓳ꓾ ꓟꓳꓻ ꓬꓲ ꓞꓳ ꓗꓪ ꓖꓰ ꓪꓳ꓿ ꓮ ꓔꓳ ꓦꓲ ꓘꓪ ꓔꓯ ꓪꓽ ꓪꓳ ꓔꓯ ꓧꓶꓽ ꓐꓲ ꓞꓳ ꓧꓳ ꓗ ꓔꓯ ꓢꓳ ꓟ ꓗꓪ ꓠꓯꓸ ꓠꓯꓸ ꓢꓳ ꓟ ꓗꓪ ꓢꓳ ꓟꓽ ꓐ ꓡ꓾ ꓢꓳ ꓠꓲꓹ ꓟ ꓟꓽ ꓙꓳ꓿ ꓖꓳ ꓟ ꓑꓶꓸ ꓓꓴ ꓣꓳ ꓘꓴ ꓞꓳ ꓕꓱ ꓟ ꓢꓯꓼ ꓐ ꓡꓳ꓿ ꓖꓳ ꓟ ꓑꓶꓸ ꓓꓴ ꓣꓳ ꓘꓴ ꓞꓳ ꓕꓱ ꓟ ꓗꓪ ꓙꓲ-ꓢꓴ ꓢꓲ ꓤ ꓟꓽ ꓟꓬꓽ ꓡ꓿ ꓟꓬꓽ ꓡ ꓠꓹ ꓟ ꓣꓳ ꓡꓰ ꓬꓰ ꓣꓳ ꓦꓲ ꓘꓴꓽ ꓠꓯꓸꓼ ꓗꓪ ꓓꓴ ꓪꓴꓸ ꓔꓴ ꓢꓲ ꓒꓽ ꓬꓰ-ꓢꓴ ꓔꓯ ꓣꓳ ꓔꓯ ꓢꓳ ꓡꓯ ꓐꓯ ꓓꓴ ꓟ ꓕꓽ ꓟꓲ ꓓꓰ ꓥ ꓬꓲ ꓪꓴꓸ ꓠꓬ ꓢꓲ ꓒꓽ ꓬꓰ-ꓢꓴ ꓔꓯ ꓠꓯꓸ ꓠꓯꓸꓼ ꓗꓪ ꓙꓻ ꓡꓯꓽ ꓘꓳ ꓟ ꓙꓳ ꓝꓲ꓿ ꓠꓬꓲ ꓫꓵꓻ ꓕꓲ ꓠꓬ ꓢꓲ ꓒꓽ ꓬꓰ-ꓢꓴ ꓔꓯ ꓔꓯ ꓢꓳ ꓟ ꓗꓪ ꓙꓳ ꓝꓲ ꓥ꓿ ꓖꓳ ꓕꓯ ꓢꓲ ꓒꓽ ꓬꓰ-ꓢꓴ ꓔꓯ ꓔꓯ ꓢꓳ ꓟ ꓗꓪ ꓙꓳ ꓓꓳ ꓙꓰ ꓕꓳ ꓶ 20 ꓕꓱ 4 ꓝꓲ 6 ꓗꓪ ꓐꓰ 6 ꓝꓲ ꓗꓪ ꓣꓳ ꓔꓯ ꓵ ꓠꓬꓲ ꓡ ꓥ꓿ ꓣꓳ ꓗꓳ ꓡꓳ ꓗꓪ ꓢꓲ ꓒꓽ ꓬꓰ-ꓢꓴ ꓔꓯ ꓡꓰ ꓔꓯ ꓢꓳ ꓠ ꓔ꓿ ꓢꓲ ꓒꓽ ꓬꓰ-ꓢꓴ ꓔꓯ ꓔꓯ ꓢꓳ ꓕꓯ ꓣꓳ ꓗꓳ ꓡꓳ ꓣꓳ ꓚꓳ ꓡꓳ ꓗꓪ ꓙꓳˍ ꓟ ꓞꓳ ꓤ ꓒꓯꓹ ꓤ ꓓꓵꓽ ꓙ ꓚꓱꓹ ꓬꓲ ꓫꓵꓽ ꓬꓲ ꓙꓲꓽ ꓔꓯ ꓣꓳ ꓡꓰ ꓐꓰ ꓕꓳ ꓙꓳ ꓠ ꓔ ꓐꓯˍ ꓟ ꓣꓳ ꓔꓲ ꓔꓱꓹ ꓬꓰ ꓠꓯ ꓓꓳ ꓙꓰ ꓕꓳ ꓶ 20 ꓕꓱ 4 ꓝꓲ ꓗꓪ ꓐꓰ 6 ꓝꓲ꓿ ꓟꓴꓽ ꓗꓪ ꓐꓰ ꓟꓲ ꓠꓯ ꓐꓰ ꓟꓲ ꓠꓯ ꓠꓯꓸ ꓗꓪ ꓐꓰ ꓬꓲꓻ ꓙꓲ ꓙꓰ ꓗꓪ ꓙꓳˍ ꓡꓳ ꓫꓵꓽ ꓔꓯ ꓢꓯꓸ ꓢꓲ ꓠꓴ ꓐꓱ ꓶ ꓢꓲ ꓐꓬꓱꓽ ꓔꓲ ꓟꓽ ꓓ꓿ ꓖꓳ ꓡꓱ ꓡꓳ ꓫꓵꓽ ꓐꓬꓱꓽ ꓔꓯ ꓪꓴꓸ ꓔꓱꓹ ꓕꓱ ꓟꓽ ꓓ꓾ ꓣꓱꓽ ꓟꓲ ꓣꓱꓽ ꓙ ꓟꓽ ꓓ꓿ ꓠꓴ ꓪꓽ ꓬꓲ ꓪꓽ ꓗꓪ ꓥꓪ ꓠꓽ ꓢꓲ ꓟꓵˍ ꓟ ꓪꓴ-ꓢ ꓥ ꓠꓬꓲ ꓥꓪ ꓔꓯ ꓠꓲꓹ ꓜꓳ ꓢꓲ ꓝꓴꓲ ꓬꓰ ꓢꓴ ꓔꓯ ꓠꓬ ꓬꓲ ꓞꓲꓼ ꓤ ꓡꓯꓹ ꓤ ꓢ ꓡꓲ ꓜꓶꓻ ꓗꓪ ꓛꓲ ꓪꓽ ꓙꓴꓽ ꓙꓱ ꓖꓶˍ ꓥꓳ꓿ ꓖꓳ ꓡꓱ ꓥ ꓟꓲ ꓥꓪ ꓔꓯ ꓠꓲꓹ ꓠꓵ ꓢꓲ ꓥꓪ ꓕꓳ ꓪꓽ ꓔꓯ ꓒꓵꓽ ꓛꓳ ꓢꓴ ꓔꓯ ꓠꓽ ꓔꓲꓽ ꓔꓴ ꓜꓶꓻ ꓗꓪ ꓛꓲˍ ꓟꓲ ꓥꓪ ꓠꓲꓹ ꓙꓽ ꓟꓬ ꓗꓴꓸ ꓟ ꓟꓳꓸ ꓖꓶˍ ꓥꓳ꓿ ꓠꓲꓹ ꓘꓪ ꓫꓵ ꓓꓴ ꓖꓳ ꓡꓱ ꓥ ꓟꓲ ꓥꓪ ꓔꓯ ꓠꓲꓹ ꓠꓵ ꓢꓲ ꓥꓪ ꓕꓵꓼ ꓪ ꓒꓵꓽ ꓞꓳ ꓢꓴ ꓔꓯ ꓠꓽ ꓕꓲ ꓔꓴ ꓤꓲ ꓗꓪ ꓛꓲ ꓟꓲ ꓥꓪ ꓠꓲꓹ ꓜꓽ ꓟꓬ ꓗꓪ ꓟ ꓟꓳꓸ ꓖꓶˍ ꓥꓳ ꓙꓳ꓿ ꓕꓱ ꓣꓳ ꓔꓯ ꓬꓲ ꓠꓲꓹ ꓜꓽ ꓟꓬ ꓗꓪ ꓟ ꓟꓳꓸ ꓖꓶˍ ꓟꓽ ꓟꓳꓸ ꓖꓶˍ ꓕꓲ ꓪꓽ ꓬꓲ ꓮ ꓡꓲ ꓐꓯ ꓬꓲ ꓕꓱ ꓪ ꓮ ꓡꓲ ꓐꓯ ꓔ ꓬꓲ ꓙ ꓟꓳ ꓘꓶꓽ ꓮ ꓡꓲ ꓐꓯ ꓔ ꓣꓳ ꓔꓯ ꓟꓳꓸ ꓖꓶˍ ꓥꓳ ꓙꓳ꓿ ꓠꓴ ꓡꓳ-ꓔꓷ-ꓣꓲ ꓡ ꓪ ꓕꓲ ꓠꓶ ꓟꓽ ꓪ ꓧꓶ ꓠꓲꓹ ꓟ ꓕꓽ ꓫꓸ ꓥ꓿ ꓠꓴ ꓢꓴ ꓮ ꓡꓲ ꓐꓰ ꓟꓽ ꓙꓳ ꓫꓴ ꓗꓷ ꓠꓲꓹ ꓟ ꓕꓽ ꓫꓸ꓿ ꓪꓴ-ꓢ ꓣꓳ ꓐꓱ ꓶ ꓙꓽ ꓖꓶ ꓔ ꓟꓽ ꓙꓽ ꓖꓶ ꓔ꓿ ꓮ ꓡꓳ ꓥꓪ ꓔꓯ ꓡꓳ ꓔꓲ ꓣꓲ ꓪꓴꓽ ꓡ ꓢꓴ ꓗꓳ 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 ꓩꓴ ꓥꓪ ꓠꓽ ꓮꓸ ꓫꓵ ꓟꓲ ꓕꓲ ꓫꓵ ꓞꓹ ꓐꓯ ꓩꓴ ꓥꓪ ꓟꓳꓻ ꓓꓳ ꓖꓴ ꓬꓰ ꓐꓷ ꓡꓳ ꓐꓷ ꓡꓳ ꓮ ꓗꓪ ꓮ ꓗꓪ ꓐꓯ ไม่เอาครับ ทำไมไม่เอา เนี่ย เบอร์รถอะเป๊ะเลย ผมกลัวถูกครับ กลัวถูกแล้วไม่มีใครไปพาไปส่งโรงพยาบาล รางวัลที่ 1 มา 30 ล้าน ꓒ ꓬꓯꓼ ꓡꓯ ꓐꓯ ꓠꓴ ꓗꓪ ꓕꓲ ꓕꓳ ꓠꓴ ꓬꓲ ꓜꓴꓽ ꓚꓵꓹ ꓒ ꓓꓳꓽ ꓓ ꓟ ꓔꓯ ꓕꓯ ꓥꓪ ꓔꓯ ꓟ ꓔꓯ ꓛꓵꓽ ꓡ ꓟ ꓟꓽ ꓪꓴ ไม่ซื้อ ไม่ซื้อ ꓢꓴ ꓕꓱ ꓡꓱ ꓐꓯ รางวัลที่ 1 ꓬꓯꓼ ꓢꓴ ꓔꓯ ꓞꓳ สำรวจ ꓠꓬꓲ ꓔꓯ ꓠꓬꓲ ꓘꓳ ꓘꓴ ꓠꓯꓸ ꓬꓲ ꓐꓲꓽ ꓟ ꓫꓱ ꓫꓱ ꓫꓪ ꓙꓳ꓿ ꓮꓸ ꓫꓵ ꓑꓶꓸ ꓓꓴ ꓮ ꓡꓲ ꓪ ꓡ ꓡꓰ ꓣꓱꓽ ꓥꓳ ꓞꓳ ꓤ ꓔꓯ ꓟ ꓟꓽ ꓥ꓿ ꓮ ꓟꓶ ꓗꓪ ꓢ ꓬꓰ-ꓢꓴ ꓕꓲ ꓠꓬꓲ ꓕꓲ ꓔꓴ ꓪ ꓙꓳ꓿ ꓪ ꓡꓰ ꓕꓽ ꓡꓰ ꓗꓷ ꓡ ꓦꓲ ꓘꓳ ꓟ ꓑꓯꓸ ꓙꓰ ꓢꓯꓼ ꓗꓪ ꓡ ꓑꓮꓸ ꓠꓹ ꓟ ꓖꓴ ꓡꓰ ꓪꓰ ꓡ ꓞꓳ ꓑꓮꓸ ꓠꓹ ꓟ ꓗꓪ วันนี้ขอหน่อยเดียว 2 นิ้ว ꓐꓯ ꓠꓬꓲ ꓠꓬꓲ ꓡꓯ ꓠꓬꓲ ꓠꓬꓲ ꓓꓵꓽ ꓞꓲ ꓗꓷ ꓡ ꓕꓲ ꓟ ꓦ ꓑ ꓩꓴ ꓕꓯ ꓶꓻ ꓡꓯꓼ ꓪꓰ ꓡꓯ ꓦꓲ ꓘꓪ ꓖꓰ ꓐꓯ ꓟꓽ ꓓ ꓖꓳ ꓬꓲ ꓔ ꓕꓱ ꓡꓱ ꓫꓵꓽ ꓡ ꓞꓳ ꓣꓱꓽ ꓔꓬ꓿ ꓮ ꓟꓶ ꓡ ꓞꓳ ꓟꓬ ꓠꓬ ꓕꓱ ꓡꓱ ꓫꓵꓽ ꓡ ꓞꓳ ꓣꓱꓽ ꓔꓬ꓿ ꓬꓲ ꓐꓱ ꓶ ꓡ ꓞꓳ ꓣꓱꓽ ꓖꓳ ꓟ ꓕꓯ ꓫꓵꓽ ꓫꓵꓽ ꓓꓵꓽ ꓙ ꓟꓽ ꓗꓴ꓿ ꓣꓳ ꓙꓲ-ꓢꓴ ꓢꓲ ꓤ ꓠꓬ ꓪꓴ-ꓢ ꓔꓯ ꓦ ꓡꓱ ꓐꓳ꓿ ꓪꓴ-ꓢ ꓬꓲ ꓶ ꓞꓹ ꓫꓱꓹ ꓤ ꓖꓶ ꓡ ꓟ ꓣꓳ ꓟꓽ ꓟꓳꓻ ꓐꓯ ꓥ ꓟꓲ ꓣꓳ ꓦ ꓟꓲ ꓗꓪ ꓤ ꓪꓳꓼ ꓡꓳ ꓐꓲ ꓓ꓾ ꓣꓳ ꓜ ꓗꓹ ꓗꓪ ꓜ ꓐꓲ ꓓ꓾ ꓕꓲ ꓠꓬꓲ ꓐꓱ ꓶ ꓕꓲ ꓠꓬꓲ ꓣꓱꓽ ꓓꓴ ꓬꓲ ꓖꓶˍ ꓟ ꓖꓶ ꓖꓶˍ ꓡꓳ꓿ ꓥꓪ ꓔꓯ ꓟꓲ ꓖꓶ ꓔꓬ ꓡꓳ꓿ ꓠꓻ ꓓꓴ ꓒꓬꓽ ꓓꓴ ꓟꓽ ꓙꓳ꓿ ꓠꓻ ꓔꓬ ꓐꓯ ꓠꓻ ꓥꓳꓽ ꓟꓽ ꓙꓳ ꓥꓪ ꓔꓯ ꓟꓳ꓿ ꓚꓬꓹ ꓟꓽ ꓟꓶ ꓟꓶ ꓠꓻ ꓠꓻ ꓔꓬ ꓫꓵꓽ ꓟ ꓪꓴ-ꓢ ꓔꓯ ꓘꓶꓸ ꓫꓸ ꓟꓳ꓿ ꓠꓯ ꓞꓲ ꓦꓬꓼ ꓖꓰ ꓪꓸ ꓘꓪ ꓟ ꓓ ꓗꓷ ꓡꓰ ꓕꓯ ꓕꓲ ꓣꓳ ꓟ ꓕꓲ ꓣꓳ ꓣꓳ ꓢꓴ ꓡ ꓓꓯ ꓗꓴ ꓓꓵꓽ ꓟ ꓕꓲ ꓔꓯ ꓚꓵ ꓫꓵ ꓗ ꓖꓼ ꓔ ꓗꓷ꓿ ꓳ ꓦꓳ ความดัน 200 กว่า ꓥꓪ ꓔꓯ ꓟ ꓕꓽ ꓗꓷ ꓩꓴ 110 75 อ้าว เป็นไปได้ยังไง เป็นไปแล้ว ꓪꓴ-ꓢ ꓔꓯ ꓫꓸ ꓟꓳ꓿ ꓪꓴ-ꓢ ꓕꓱ ꓡꓱ ꓐ ꓡ ꓟꓽ ꓐ ꓡ꓿ ꓐ ꓡ ꓡꓳ꓿ ꓬꓲ-ꓡꓲ-ꓬ ꓟꓶꓽ ꓛꓵꓽ ꓟ ꓐꓰ ꓤ ꓛꓵꓽ ꓬꓰ ꓠꓬꓲ ꓟꓸ ꓡ ꓔꓬ ꓖꓪ ꓑꓰ ꓬꓰ ꓕꓯ ꓬꓲ-ꓡꓲ-ꓬ ꓐꓯ ꓠꓴ ꓠꓬꓲ ꓟꓸ ꓡ ꓜꓽ ꓓꓴ ꓙꓳ ꓟ ꓕꓯ ꓧꓶꓸ ꓕꓯ ꓖꓶ ꓜꓽ ꓡꓯ꓿ ꓬꓲ-ꓡꓲ-ꓬ ꓗꓷ ꓘꓰ ꓠꓬ ꓦꓲ ꓟꓶ ꓐꓳ ꓟ ꓥ꓿ ꓮ ꓘꓴ ꓢꓴ ꓡꓱ ꓓꓴ ꓦꓲ ꓔꓶ ꓟ ꓟ ꓡ ꓕꓳ ꓟ ꓡ ꓕꓳ ꓔꓶ ꓕꓲ ꓧꓪ ꓟ ꓥ ꓐꓯ ꓬꓰ ꓟ ꓕꓳ ꓡ ꓟ ꓔꓶ ꓫꓴ ꓗꓪ ꓗꓪ ꓔꓶ ꓛꓲ ꓕꓯ ꓟꓲ ꓛꓲ ꓟ ꓦꓬꓼ ꓔꓶ ꓡꓱ ꓓꓴ ꓬꓰ ꓕꓯ ꓖꓳ ꓠꓬꓲ ꓟꓸ ꓡ ꓟ ꓗꓷ ꓕꓲ ꓜꓽ ꓟ ꓜꓽ ꓗꓷ ꓠꓬ ꓫꓵꓻ ꓓꓴ ꓥꓳ ꓐꓯ ꓓꓵꓽ ꓙꓽ ꓬꓲ ꓠꓬꓲ ꓦꓬꓼ ꓠꓬꓲ ꓗꓳꓸ ꓔꓬ ꓪꓴ꓿ ꓮ ꓡꓲ ꓬꓲ-ꓡꓲ-ꓬ ꓐꓯ ꓥꓪ ꓔꓯ ꓧꓶꓸ ꓕꓯ ꓖꓶ ꓜꓽ ꓡꓯ ꓐꓯ ꓕꓯ ꓖꓳ ꓠꓬꓲ ꓟꓸ ꓗꓷ ꓮ ꓗꓷ ꓠꓬ ꓓꓵꓽ ꓙꓽ ꓪ ꓒ ꓔ ꓢꓰꓽ ꓘꓹ ꓙꓽ ꓖꓶ ꓜꓽ ꓩꓴ ꓟꓸ ꓔꓯ ꓬꓲ-ꓡꓲ-ꓬ ꓪꓽ ꓘꓴ ꓢꓲ ꓜꓽ ꓩꓴ ꓡꓰ ꓑ ꓑ ꓟ ꓫꓬꓹ ꓩꓴ ꓧꓪꓽ ꓞꓲ ꓟ ꓖꓳ ꓖꓳ ꓡꓰ ꓔꓲ ꓓꓻ ꓢꓲ ꓜꓽ ꓧꓶꓽ ꓟ ꓖꓳ ꓡꓰ ꓔꓲ ꓓꓻ ꓢꓲ ꓦꓲ ꓟꓳꓼ ꓘꓳ ꓖꓳ ꓬꓰ ꓗꓪ ꓢꓲ ꓑ ꓑ ꓕꓲ ꓔꓱꓹ ꓟ ꓧꓪꓽ ꓞꓲ ꓕꓲ ꓔꓬ ꓟ ꓢ ꓘꓳꓼ ꓜꓽ ꓠꓹ ꓫꓵ ꓮ ꓗꓪ ꓟꓳ ꓝꓳ ꓥꓪ ꓖꓶ ꓜꓽ ꓟꓯ ꓜꓽ ꓕꓯ ꓐꓯ ꓡꓶꓽ ꓡꓰ ꓡꓶꓽ ꓟꓽ ꓡꓳꓼ ꓟ ꓥ꓿ ꓡꓶꓽ ꓡꓰ ꓡꓶꓽ ꓟꓽ ꓡꓳꓼ꓿ ꓖꓳ ꓡꓱ ꓥ ꓟꓲ ꓬꓲ ꓠꓬꓲ ꓟꓸ ꓡ ꓟꓽ ꓥ ꓟꓶ ꓢꓲ ꓠꓬ ꓢ ꓑ ꓡ ꓢ ꓘꓳꓼ ꓜꓽ ꓪꓳ ꓕꓲ ꓮ ꓟ ꓬꓰ ꓕꓯ ꓟ ꓪꓴ-ꓢ ꓬꓰ ꓟꓲ ꓠꓯ ꓕꓯ ꓟ ꓗꓪ ꓓꓵꓽ ꓙꓽ ꓟꓶ ꓓꓴ ꓮꓽ ꓘꓶꓸ ꓙꓳ ꓡ ꓮ ꓠꓱ ꓟꓳ ꓠꓱ ꓕꓽ ꓐꓯ ꓕꓲ ꓕꓳ ꓪ ꓠꓲꓹ ꓟ ꓞꓳ ꓔꓬ ꓮ ꓠꓴ ꓮꓸ ꓫꓵ ꓓꓶꓽ ꓓꓶꓽ ꓟ ꓥ꓿ ꓘꓪ ꓒꓴ ꓟꓵꓽ ꓗꓪ ꓓꓲ-ꓑ-ꓣꓷ-ꓫꓲ ꓐꓯ ꓟ ꓦꓬꓼ ꓠꓬꓲ ꓙꓳ ꓟ ꓥ꓿ ꓮ ꓕꓽ ꓗꓷ ꓫꓸ ꓖꓳ ꓡꓱ ꓥ ꓟꓲ ꓪꓴ-ꓢ ꓡꓰ ꓬꓲꓻ ꓙ ꓢꓲ ꓧꓪꓽ ꓒꓴ ꓟꓵꓽ ꓖꓳ ꓟ ꓔꓯ ꓗꓳꓸ ꓡꓳꓹ ꓡ ꓢꓲ ꓠꓲ ꓮ ꓟꓶ ꓠꓬ ꓧꓪꓽ ꓒꓴ ꓟꓵꓽ ꓮ-ꓟꓰ-ꓣꓲ-ꓗꓸ ꓟꓵꓽ ꓕꓱ ꓟ ꓟꓲ ꓠꓯ ꓑꓶꓸ ꓗꓪ ꓛꓲ ꓮ ꓡꓲ ꓗꓪ ꓫꓸ ꓢꓴ ꓡꓯ ꓡꓰ ꓗꓪ ꓢꓲ ꓬꓲꓻ ꓙ ꓐ ꓡ ꓟ ꓫꓵ ꓑꓶꓸ ꓓꓴ ꓪꓴ-ꓢ ꓑꓶꓸ ꓓꓴ ꓥ꓿ ꓮ ꓟꓶ ꓣꓳ ꓟꓵꓽ ꓗꓪ ꓥ ꓟꓲ ꓕꓱ ꓡꓳ ꓕꓯ ꓫꓵ ꓕꓲ ꓔꓱꓹ ꓓꓵꓽ ꓙ ꓐꓯ ꓔꓯ ꓥꓳ ꓡꓳꓸ ꓓꓴ ꓟꓽ ꓙꓳ꓿ ꓥꓳ ꓡꓳꓸ ꓓꓴ ꓟꓽ ꓙꓳ꓿ ꓮ ꓡꓲ ꓐꓯ ꓐꓯ ꓔꓯ ꓳ ꓠꓻ ꓣꓳ ꓕꓱ ꓟ ꓣꓳ ꓡ ꓔ ꓑꓳ ꓕꓯ ꓟꓵ ꓪꓴꓽ ꓡ ꓟꓳ ꓡ ꓟ ꓥꓪ ꓟꓲ ꓛꓬ ꓙꓳ ꓟ ꓗꓷ ꓪꓴꓽ ꓙꓽ ꓩꓴ ꓖꓳ ꓡꓳꓽ ꓙꓳ ꓟ ꓗꓷ ꓪꓴꓽ ꓙꓽ ꓩꓴ ꓢꓯꓼ ꓓꓯ ꓗꓷ ꓧꓹ ꓟ ꓮꓸ ꓫꓵ ꓙꓳ ꓒꓬꓽ ꓪꓴꓽ ꓙꓽ ꓖꓳ ꓪ ꓟꓶ ꓮꓸ ꓫꓵ ꓟꓽ ꓙ ꓖꓳ ꓐꓯ꓿ ꓖꓳ ꓡꓱ ꓥ ꓟꓲ ꓥꓳ ꓡꓳꓸ ꓓꓴ ꓙꓳ ꓟꓽ ꓙꓳ ꓓꓴ ꓔꓯ ꓥꓳ ꓡꓳꓸ ꓓꓴ ꓙꓳ ꓡꓳ꓿ ꓥꓳ ꓡꓳꓸ ꓓꓴ ꓙꓳ ꓢꓲ ꓡꓳ꓿ ꓛꓱꓼ ꓡꓱ ꓢꓲ ꓟꓽ ꓓꓱꓼ ꓥ ꓟꓲ ꓘꓶꓽ ꓢꓲ ꓟꓽ ꓓꓱꓼ ꓥ ꓟꓲ ꓣꓳ ꓐꓱ ꓶ ꓠꓽ ꓬꓰ ꓧꓪꓽ ꓧꓪꓽ ꓬꓲ ꓤ ꓠꓱ ꓐꓳ ꓶ ꓖꓶ ꓠꓽ ꓥꓳ ꓡꓳꓸ ꓓꓴ ꓙꓳ ꓟꓽ ꓙꓳ꓿ ꓙꓳˍ ꓡꓳ꓿ ꓠꓯꓹ ꓐ ꓢꓲ ꓗꓪ ꓠꓸ ꓕꓳ ꓕꓲ ꓟꓽ ꓙꓳˍ ꓥ ꓟꓲ ꓕꓽ ꓠꓳ ꓘꓳ ꓓꓯ ꓗꓪ ꓘꓪ ꓟꓽ ꓓꓯ ꓐꓯˍ ꓥ ꓟꓲ ꓥꓳ ꓡꓳꓸ ꓓꓴ ꓙꓳˍ ꓟꓽ ꓙꓳˍ꓿ ꓙꓳˍ ꓡꓳ꓿ ꓮ ꓟꓯꓼ꓿